ꓮꓽ ꓙꓵ ꓢꓴ ꓔꓯ ꓧꓪ ꓧꓪ ꓟꓶ ꓦ ꓜꓯꓼ ꓥ ꓟꓲ ꓪꓴ-ꓢ ꓔꓯ ꓫꓸ ꓟꓳ꓾ ꓟꓶ ꓞꓹ ꓐ ꓥ ꓟꓲ ꓪꓴ-ꓢ ꓔꓯ ꓫꓸ ꓟꓳ꓿ ꓮ ꓡꓲ ꓫꓵꓽ ꓥ ꓟꓲ ꓣꓳ ꓣꓱꓽ ꓬꓯꓼ ꓟ ꓑꓶꓸ ꓓꓴ ꓪꓴ-ꓢ ꓔꓯ ꓫꓸ ꓟꓳ ꓐꓳ ꓟꓳ ꓐꓯ ꓓꓴ ꓟ ꓠꓬꓲꓸ ꓠꓬꓲ ꓢ ꓠꓬꓲ ꓟ ꓟꓶ ꓘꓶꓽ ꓗꓪ ꓛꓲ ꓪꓴ-ꓢ ꓡꓰ ꓣꓳ ꓔꓯ ꓢꓯꓸ ꓔꓬ ꓝꓲ ꓢꓲ ꓠꓬꓲ ꓣꓳ ꓕꓲ ꓡꓰ ꓐꓰ ꓪꓴ-ꓢ ꓔꓯ ꓙꓻ ꓡꓯꓽ ꓘꓳˍ ꓟ ꓬꓲ ꓔꓯ ꓫꓱꓸ ꓖꓶˍ ꓟ ꓬꓲ ꓙꓵꓹ ꓕꓱ ꓡꓱ ꓕꓲ ꓠꓲꓹ ꓕꓲ ꓪꓽ ꓐꓰ ꓕꓱ ꓡꓱ ꓬꓲꓼ ꓪ ꓟ ꓑꓶꓸ ꓓꓴ ꓓꓽ ꓪꓴꓸ ꓪꓴ-ꓢ ꓔꓯ ꓮꓽ ꓘꓶꓸ ꓫꓸ ꓟꓳ ꓐꓰ ꓖꓴ ꓡꓰ ꓐꓯ ꓠꓲꓹ ꓫꓵˍ ꓡꓳ꓿ ꓔꓯ ꓗꓪ ꓣꓳ ꓘꓳ ꓞꓳ ꓟꓸ ꓒ ꓔꓯ ꓥ ꓟꓲ ꓮꓽ ꓘꓶꓸ ꓐꓳ ꓟꓳ ꓫꓸ ꓟꓳ꓿ ꓙꓲꓹ ꓖꓶ ꓡ ꓟ ꓐꓰ ꓕꓲ ꓡꓰ ꓣꓳ ꓕꓱ ꓡꓱ ꓙꓲꓹ ꓗꓪ ꓪꓴ-ꓢ ꓐꓯ ꓘꓶꓽ ꓗꓪ ꓐꓰ ꓢꓳ ꓙ ꓡꓯꓽ ꓘꓳ ꓠꓲꓹ ꓫꓵˍ ꓟ ꓠꓬ 2 ꓘꓳ-ꓡꓲ-ꓕꓴ ꯊꓳ ꓶ 4 ꓕꓱ ꓟ 17 ꓝꓲ꓾ 2 ꓘꓳ-ꓡꓲ-ꓕꓴ ꓕꓳ ꓶ 4 ꓕꓱ ꓟ 17 ꓝꓲ ꓗꓪ ꓣꓳ ꓬꓲ ꓓꓴ ꓬꓲ ꓡꓯ ꓚꓲ ꓛꓬ ꓕꓳ ꓶ ꓔꓯ ꓖꓶ ꓡꓯꓼ ꓫꓵ ꓡꓳꓸ ꓠꓬꓲ ꓮꓽ ꓙꓵ ꓪꓴꓸ ꓗꓪ ꓑ ꓙꓽ ꓠ ꓕꓲ ꓗꓪ ꓙꓳ ꓵ ꓩꓴ ꓡ ꓟꓲ ꓮ ꓡꓲꓳ ꓐꓯ ꓠꓬ ꓣꓳ ꓕꓲ ꓑ ꓡꓳꓻ ꓡꓳ ꓤ ꓫꓸ ꓙꓵˍ ꓟ ꓡꓰ ꓣꓳ ꓐꓱ ꓶ ꓔꓯ ꓖꓴ ꓟꓽ ꓓ ꓟ ꓔꓲ ꓞꓲ ꓔꓲ ꓑ ꓟ ꓟꓲ ꓓꓳꓽ ꓒꓬꓱꓼ ꓡ ꓝꓲˍ ꓡꓳ꓿ ꓠꓬꓲꓸ ꓠꓬꓲ ꓟꓶꓼ ꓘꓶꓽ ꓗꓪ ꓟꓸ ꓟꓲ ꓕꓱ ꓕꓲ ꓝꓲꓸ ꓗꓪ ꓐꓰ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓠꓬ ꓫꓸ ꓙꓵˍ ꓟ ꓔꓳꓹ ꓜꓳꓽˍ ꓟ ꓟꓸ ꓟꓲ ꓕꓲ ꓟꓳꓼ ꓖꓳ ꓡꓱ ꓐꓯ ꓠꓲꓹ ꓫꓵˍ꓿ ꓫꓸ ꓙꓵˍ ꓟ ꓔꓳꓹ ꓜꓳꓽˍ ꓟ ꓠꓬꓲꓸ ꓠꓬꓲ ꓣꓳ ꓟꓲ ꓠꓯ ꓗꓪ ꓔꓬ ꓕꓲ ꓝꓲꓸ ꓗꓪ ꓠꓬ ꓮ ꓡꓲ ꓥ ꓟꓲ ꓫꓸ ꓙꓵ ꓟꓶꓽ ꓙꓲˍ ꓟ ꓫꓸ ꓙꓵˍ ꓟ ꓔꓳꓹ ꓜꓳꓽˍ ꓥꓳ꓿ ꓖꓳ ꓡꓱ ꓥ ꓟꓲ ꓫꓸ ꓙꓵˍ ꓟ ꓕꓱ ꓟ ꓔꓯ ꓐꓯ ꓕꓯ ꓕꓲ ꓣꓳ ꓔꓯ ꓕꓲ ꓫꓵꓽ ꓕꓲ ꓫꓵꓽ ꓔꓳꓹ ꓜꓳꓽˍ ꓥꓳ꓿ ꓖꓳ ꓡꓱ ꓥ ꓟꓲ ꓠꓲꓹ ꓟ ꓕꓽ ꓐꓬ ꓡꓰ ꓝꓲ꓿ ꓮ ꓡꓲ ꓕꓲ ꓣꓳ ꓥ ꓟꓲ ꓮ ꓡꓲ ꓫꓵꓽ ꓣꓳ ꓫꓸ ꓙꓵˍ ꓟ ꓔꓳꓹ ꓜꓳꓽ ꓕꓯ ꓠꓲꓹ ꓟ ꓟꓽ ꓐꓬ ꓡꓰ ꓡꓰ ꓮ ꓡꓲ ꓫꓵꓽ ꓗꓪ ꓥ ꓟꓲ ꓣꓳ ꓜꓲꓽ ꓧꓪꓸ ꓡꓰ ꓝꓲ ꓡꓯ ꓐꓯ ꓠꓴ ꓟ ꓕꓱ ꓡꓱ ꓢꓯꓼ ꓖꓶ ꓡꓯꓽ ꓘꓳ ꓠꓲꓹ ꓫꓵˍ ꓟ ꓥ ꓪ꓿ ꓖꓳ ꓡꓱ ꓠꓬꓲ ꓣꓳ ꓫꓸ ꓙꓵˍ ꓟ ꓔꓳꓹ ꓜꓳꓽˍ ꓟ ꓠꓬ ꓢꓲ ꓫꓬ ꓕꓳ ꓶ ꓗꓪ ꓣꓳ ꓔꓯ ꓮ ꓡꓲ ꓐꓰ ꓟꓸ ꓖꓶ ꓔ꓿ ꓢꓲ ꓫꓬ ꓕꓳ ꓶ ꓗꓪ ꓐꓰ ꓣꓳ ꓔꓯ ꓮ ꓡꓲ ꓬꓲꓼ ꓠꓬꓲꓸ ꓖꓶ ꓔ꓿ ꓢꓲ ꓫꓬ ꓕꓳ ꓶ ꓗꓪ ꓐꓰ ꓣꓳ ꓔꓯ ꓮ ꓡꓲ ꓠꓲꓹ ꓗꓴꓸ ꓖꓶ ꓔ ꓟ ꓔꓯ ꓟꓳꓻ ꓣꓳ ꓡꓯꓼ ꓫꓵ ꓢꓳ ꓙꓰˍ ꓥꓳ꓿ ꓬꓲ ꓪꓴꓸ ꓕꓲ ꓫꓵꓽ ꓗꓪ ꓬꓲ ꓪꓴꓸ ꓕꓲ ꓘꓶꓽ ꓗꓪ ꓣꓳ ꓵ ꓗꓷ ꓟ ꓗꓪ ꓔꓲ ꓥꓳ꓿ ꓕꓲ ꓞꓲꓼ ꓕꓲ ꓑ ꓟ ꓟꓬꓱ ꓓꓳꓽ ꓒꓱꓼ ꓡ ꓠꓹ ꓟ ꓥ ꓡꓳ꓿ ꓟꓲ ꓠꓯ ꓗꓪ ꓣꓳ ꓔꓬ ꓕꓯ ꓫꓸ ꓙꓵ ꓟꓶ ꓙꓲˍ ꓟ ꓔꓳꓹ ꓜꓳꓽˍ ꓟ ꓕꓱ ꓟ ꓠꓬ ꓕꓲ ꓞꓲꓼ ꓕꓲ ꓑ ꓟ ꓟꓬꓱ ꓓꓳꓽ ꓒꓱꓼ ꓡ ꓠꓹ ꓟ ꓥꓳ꓿ ꓬꓲ ꓪꓴꓸ ꓕꓲ ꓘꓶꓽ ꓗꓪ ꓕꓱ ꓡꓱ ꓢꓳ ꓠꓲꓹ ꓫꓵˍ ꓣꓳ ꓟꓲ ꓠꓯ ꓗꓪ ꓕꓲ ꓑꓹ ꓤ ꓡꓳ ꓡꓳ ꓤ ꓫꓸ ꓙꓵˍ ꓟ ꓡꓰ ꓣꓳ ꓐꓱ ꓶ ꓔꓯ ꓖꓴ ꓟꓽ ꓓ ꓟ ꓕꓲ ꓞꓲꓼ ꓕꓲ ꓑ ꓟ ꓟꓬꓱ ꓓꓳꓽ ꓒꓱꓼ ꓡ ꓝꓲˍ ꓥꓳ ꓐꓰ ꓣꓳ ꓢꓴ ꓵ ꓗꓷ ꓪ ꓥ ꓡꓳ꓿ ꓫꓬꓹ ꓧꓪ ꓤ ꓐꓴ ꓣꓳ ꓟꓲ ꓠꓯ ꓕꓱ ꓟ ꓗꓪ ꓔꓬ ꓕꓯ ꓠꓬꓲꓸ ꓠꓬꓲ ꓠꓴ ꓮ ꓡꓲ ꓕꓲ ꓣꓳ ꓥ ꓟꓲ ꓪꓴ-ꓢ ꓔꓯ ꓦ ꓡꓱ ꓢꓴ ꓥꓳ꓿ ꓬꓰ-ꓢꓴ ꓙꓲ-ꓢꓴ ꓔꓯ ꓙꓵꓻ ꓢꓴ ꓥꓳ꓿ ꓖꓳ ꓡꓱ ꓥ ꓟꓲ ꓪꓴ-ꓢ ꓐꓯ ꓘꓶꓽ ꓗꓪ ꓐꓰ ꓣꓳ ꓔꓯ ꓟꓸ ꓖꓶ ꓔ ꓟ ꓢꓲ ꓒꓽ ꓬꓰ-ꓢꓴ ꓙꓲ-ꓢꓴ ꓡꓰ ꓟꓸ ꓖꓶ ꓔ ꓟ ꓐꓯ ꓘꓶꓽˍ ꓟꓲ ꓙꓳˍ꓿ ꓝꓲ ꓓꓴ ꓐꓴ ꓟꓸ ꓖꓶˍ ꓟ ꓐꓯ ꓘꓶꓽˍ ꓟꓲ ꓙꓳˍ꓿ ꓣꓳ ꓟꓲ ꓠꓯ ꓗꓪ ꓔꓬ ꓕꓯ ꓮ ꓡꓲ ꓥ ꓟꓲ ꓫꓸ ꓙꓵˍ ꓟ ꓮ ꓟꓬꓹ ꓔꓳꓹ ꓜꓳꓽ ꓪ ꓥꓳ ꓐꓯˍ ꓟ ꓢꓲ ꓫꓬ ꓕꓳ ꓗꓪ ꓐꓰ ꓣꓳ ꓕꓱ ꓡꓱ ꓡꓳꓸ ꓟꓳˍ ꓟ ꓥ ꓪ꓿ ꓖꓳ ꓟ ꓑꓶꓸ ꓓꓴ ꓠꓬꓲ ꓫꓵꓽ ꓤ ꓧꓪ ꓤ ꓐꓴ ꓮ ꓡꓲ ꓕꓲ ꓫꓵꓽ ꓗꓪ ꓐꓰ ꓣꓳ ꓔꓯ ꓔꓳꓹ ꓜꓳꓽ ꓡ ꓐꓯˍ ꓟꓲ ꓠꓲꓹ ꓟ ꓟꓽ ꓙꓬ ꓙꓬ ꓠꓲꓹ ꓟ ꓕꓽ ꓐꓬ ꓡꓰ ꓝꓲ꓿ ꓮ ꓡꓲ ꓥ ꓟꓲ ꓥꓪ ꓟꓲ ꓠꓯ ꓗꓪ ꓔꓬ ꓕꓯ ꓠꓬ ꓕꓱ ꓡꓱ ꓫꓵꓽ ꓔꓳꓹ ꓜꓳꓽ ꓪ ꓥꓳ ꓐꓯ ꓓꓴ ꓟ꓿ ꓖꓳ ꓡꓱ ꓢꓲ ꓠꓬꓲ ꓫꓸ ꓙꓵˍ ꓟ ꓔꓳꓹ ꓜꓳꓽˍ ꓕꓯ ꓢ ꓖꓪ ꓕꓲ ꓞꓲꓼ ꓕꓲ ꓑ ꓟ ꓐꓱ ꓡꓱ ꓡꓱ ꓟ ꓙꓳˍ ꓟ ꓔꓯ ꓥ ꓟꓲ ꓣꓳ ꓠꓲꓹ ꓟ ꓗꓪ ꓓꓴꓽ ꓙꓽ ꓛꓲ ꓢꓲ ꓡꓯ ꓐꓰ ꓕꓱ ꓡꓱ ꓪꓴꓸ ꓡꓯ ꓘꓳ ꓠꓲꓹ ꓫꓵˍ꓿ ꓣꓳ ꓟ ꓕꓳ 8 ꓕꓱ 17 ꓝꓲꓸ 18 ꓝꓲꓸ ꓗꓪ ꓠꓬ ꓣꓳ ꓠꓬ ꓬꓲ ꓤ ꓠꓱ ꓥ ꓕꓯ ꓠꓽ ꓡꓯꓼ ꓪ ꓟꓶ ꓢꓴˍ ꓟꓲ ꓥꓳ ꓕꓱ ꓡꓱ ꓐꓯ ꓦ꓿ ꓖꓳ ꓡꓱ ꓠꓬꓲ ꓕꓲ ꓗꓪ ꓬꓲ ꓐꓬꓱ ꓕꓲ ꓪꓺꓼ ꓟꓲ ꓓꓳꓽ ꓟꓶ ꓠꓹ ꓟ ꓣꓳ ꓬꓲ ꓫꓸ ꓙꓵˍ ꓟ ꓔꓯ ꓑꓯꓹ ꓟꓶ ꓗꓷ ꓕꓯ ꓠꓽ ꓕꓱ ꓡꓱ ꓐꓯ ꓦ꓿ ꓖꓳ ꓡꓱ ꓠꓬꓲ ꓠꓬꓲꓸ ꓠꓬꓲ ꓣꓳ ꓪꓴ-ꓢ ꓬꓲ ꓤ ꓬꓲ ꓠꓱ ꓐꓴ ꓠꓬ ꓪꓴ-ꓢ ꓠꓯꓸꓼ ꓗꓪ ꓙꓳˍ ꓟ ꓥ ꓠꓬ ꓙꓲ-ꓢꓴ ꓔꓯ ꓖꓶ ꓔ ꓟ ꓡꓯꓼ ꓪ ꓣꓳ ꓥ ꓟꓲ ꓑꓯꓹ ꓟꓶ ꓢꓴ ꓥꓳ ꓐꓯ ꓓꓴ ꓟ ꓢꓲ ꓬꓰ ꓕꓳ ꓗꓪ ꓐꓰ ꓣꓳ ꓔꓯ ꓕꓱ ꓡꓰ ꓢꓷꓸ ꓡꓰ ꓝꓲˍ꓿ ꓖꓳ ꓟ ꓑꓶꓸ ꓓꓴ ꓠꓬꓲ ꓬꓲ ꓐꓲ ꓕꓲ ꓪꓺꓼ ꓟꓲ ꓓꓳꓽ ꓟꓶ ꓠꓹ ꓟ ꓬꓲ ꓫꓸ ꓙꓵˍ ꓟ ꓑꓯꓹ ꓟꓶ ꓗꓷ ꓕꓯ ꓠꓽ ꓕꓱ ꓡꓱ ꓐꓯˍ꓿ ꓮ ꓖꓳ ꓠꓬꓲ ꓙꓲ-ꓢꓴ ꓔꓯ ꓙꓲ-ꓢꓴ ꓥ ꓔ ꓑꓳꓸ ꓠꓬ ꓙꓲ-ꓢꓴ ꓫꓸ ꓙꓵˍ ꓟ ꓡꓰ ꓐꓰ ꓣꓳ ꓥ ꓟꓲ ꓑꓯꓹ ꓟꓶˍ ꓥꓳ ꓐꓯ ꓠꓴ ꓟ ꓢꓲ ꓬꓰ ꓕꓳ ꓗꓪ ꓐꓰ ꓣꓳ ꓔꓯ ꓫꓬꓼ ꓫꓬꓼ ꓕꓱ ꓡꓱ ꓟꓸ ꓖꓶ ꓔ꓿ ꓮ ꓡꓲ ꓕꓲ ꓧꓪꓹ ꓕꓲ ꓧꓪꓹ ꓣꓳ ꓔꓳꓹ ꓜꓳꓽ ꓡ ꓕꓯ ꓠꓲꓹ ꓟ ꓜꓲꓽ ꓟꓽ ꓘꓴꓽˍ ꓥ꓿ ꓳ ꓠꓴꓽˍ ꓟ ꓙꓳˍ꓾ ꓵ ꓠꓴ ꓵ ꓠꓴ ꓗꓷˍ ꓟ ꓙꓳˍ꓿ ꓪꓴ-ꓢ ꓥꓪ ꓔꓯ ꓟꓽ ꓟꓳꓻ ꓦꓴ ꓥ꓿ ꓪꓴ-ꓢ ꓥꓪ ꓔꓯ ꓟꓽ ꓬꓲꓼ ꓙ ꓒ꓿ ꓕꓲ ꓧꓪꓹ ꓕꓲ ꓧꓪꓹ ꓕꓱ ꓡꓱ ꓓꓴꓽ ꓙꓽˍ ꓟ ꓟꓲ ꓙꓳˍ꓿ ꓮ ꓡꓲ ꓠꓬꓲ ꓙꓲ-ꓢꓴ ꓠꓬ ꓕꓲ ꓟꓲ ꓠꓯ ꓡꓱꓸꓼ ꓟ ꓬꓲ ꓤ ꓬꓲ ꓠꓱ ꓐꓳ ꓐꓱ ꓶ ꓬꓰ-ꓢꓴ ꓜꓲꓽ ꓗꓷ ꓟ ꓔꓯ ꓥ ꓟꓲ ꓣꓳ ꓓꓴꓽ ꓙ ꓠꓬꓲ ꓢꓲ ꓠꓬꓲ ꓔꓯ ꓬꓲ ꓫꓸ ꓙꓵˍ ꓟ ꓣꓳ ꓑꓯꓹ ꓟꓶ ꓢꓴ ꓥ ꓟ ꓑꓶꓸ ꓓꓴ ꓙꓲ-ꓢꓴ ꓠꓬ ꓫꓸ ꓙꓵˍ ꓟ ꓔꓳꓹ ꓜꓳꓽˍ ꓕꓯ ꓮꓽ ꓙꓵ ꓡꓱꓸꓼ ꓔꓯ ꓜꓲꓽ ꓧꓪ ꓡꓰꓳ꓿ ꓖꓳ ꓟ ꓑꓶꓸ ꓓꓴ ꓠꓬꓲ ꓙꓲ-ꓢꓴ ꓫꓸ ꓙꓵˍ ꓟ ꓑꓯꓹ ꓟꓶ ꓢꓴ ꓣꓳ ꓥ ꓟꓲ ꓙꓲ-ꓢꓴ ꓜꓲꓽ ꓧꓪ ꓡꓰˍ ꓟ ꓡꓰ ꓐꓰ ꓣꓳ ꓥ ꓟꓲ ꓜꓲꓽ ꓧꓪ ꓡꓰ ꓝꓲ ꓡꓯ ꓐꓯ ꓠꓴ ꓟ ꓕꓱ ꓡꓱ ꓪꓴꓸ ꓡꓯꓽ ꓘꓳ ꓠꓲꓹ ꓫꓵˍ ꓥ꓿ ꓖꓳ ꓡꓱ ꓠꓬꓲ ꓙꓲ-ꓢꓴ ꓬꓲ ꓜꓲꓽ ꓧꓪ ꓡꓰ ꓟ ꓑꓶꓸ ꓓꓴ ꓠꓬꓲ ꓕꓯ ꓪꓴ-ꓢ ꓡꓯꓼ ꓙ ꓗꓪ ꓥ ꓡꓯꓼ ꓙ ꓗꓪ ꓔꓬ ꓢꓲ ꓠꓬꓲ ꓮ ꓡꓲ ꓐꓯ ꓟꓲ ꓓꓳꓽ ꓓꓽ ꓟ ꓟꓶ ꓡꓰꓳ ꓐꓯˍ ꓟ ꓢꓲ ꓬꓰ ꓓꓳꓽ ꓗꓪ ꓮ ꓠꓬꓲ ꓙꓲ-ꓢꓴ ꓬꓲ ꓜꓲꓽ ꓧꓪ ꓡꓰˍ ꓟ ꓑꓶꓸ ꓓꓴ ꓪꓴ-ꓢ ꓡꓯꓼ ꓙ ꓗꓪ ꓔꓬ ꓢꓲ ꓠꓬꓲ ꓪꓴ-ꓢ ꓠꓯꓸꓼ ꓗꓪ ꓓꓻˍ ꓟ ꓟꓲ ꓓꓳꓽ ꓓꓽ ꓟ ꓟꓶ ꓡꓰˍ ꓟ ꓥꓳ꓿ ꓖꓳ ꓟ ꓑꓶꓸ ꓓꓴ ꓠꓬꓲ ꓫꓬꓹ ꓧꓪ ꓤ ꓐꓴ ꓬꓲꓼ ꓤ ꓠꓬꓲ ꓤ ꓐꓴ ꓣꓳꓽˍ ꓟꓲ ꓙꓲ-ꓢꓴ ꓐꓰ ꓕꓲ ꓡꓰꓸꓼ ꓡꓯꓼ ꓪ ꓟꓶ ꓢꓴ ꓥ ꓟ ꓑꓶꓸ ꓓꓴ ꓠꓬꓲ ꓕꓯ ꓠꓬꓲꓸ ꓠꓬꓲ ꓙꓲ-ꓢꓴ ꓔꓯ ꓙꓲ ꓗꓷ ꓢꓴ ꓘꓳ ꓣꓴ ꓗꓷ ꓢꓴ ꓥ ꓔ ꓑꓳꓸ ꓠꓬ ꓙꓲ-ꓢꓴ ꓬꓲ ꓫꓸ ꓙꓵˍ ꓟ ꓣꓳ ꓑꓯꓹ ꓟꓶ ꓓꓴ ꓥ ꓐꓯ ꓠꓴ ꓟ ꓥ ꓟꓲ ꓣꓳ ꓢꓷꓸ ꓡꓰ ꓝꓲ ꓡꓯ꓿ ꓣꓳ ꓟꓸ ꓓꓳ 8 ꓕꓱ 18 ꓝꓲ ꓮ ꓡꓲꓳ ꓐꓯ ꓠꓬ ꓮ ꓟꓶ ꓕꓱ ꓕꓲ ꓝꓲꓸ ꓫꓸ ꓙꓵˍ ꓟ ꓠꓽ ꓢ ꓖꓪ ꓣꓳ ꓔꓯ ꓟꓳꓸ ꓖꓶ ꓡ ꓟ ꓐꓱ ꓡꓱ ꓡꓱ ꓟ ꓔꓯ ꓔꓯ ꓟꓽ ꓟꓵ ꓐꓰ ꓓꓵꓽ ꓙˍ ꓡꓳ꓿ ꓟꓲ ꓠꓯ ꓗꓪ ꓫꓸ ꓙꓵˍ ꓟ ꓕꓱ ꓟ ꓠꓽ ꓕꓲ ꓑꓹ ꓤ ꓥ ꓐꓷ ꓐꓯ ꓪꓴ-ꓢ ꓬꓲ ꓐꓱ ꓡꓱ ꓡꓱ ꓟ ꓐꓯ ꓡꓰ ꓐꓯ ꓕꓱ ꓟ ꓔꓯ ꓔꓯ ꓟꓽ ꓟꓵ꓿ ꓕꓳ ꓗꓪ ꓣꓳ ꓡꓳꓸ ꓠꓬꓲˍ ꓕꓯ ꓠꓬ ꓫꓵꓻ ꓙ ꓖꓴ ꓫꓵꓻ ꓶꓽ ꓡꓶꓽ ꓥꓳ꓿ ꓙꓲ-ꓢꓴ ꓮ ꓣꓳ ꓤ ꓗꓪ ꓐꓰ ꓐꓱ ꓡꓱ ꓡꓱ ꓐꓰ ꓠꓬꓲ ꓟꓳꓻ ꓓꓴ ꓡꓯꓸ ꓞꓹ ꓖꓶˍ ꓕꓱ ꓐꓯ ꓥ꓿ ꓮ ꓠꓬ ꓐꓱ ꓡꓱˍ ꓟ ꓕꓯꓽ ꓢꓲ ꓐꓱ ꓡꓱˍ ꓡꓳ ꓕꓲ ꓐꓱ ꓫꓵ꓿ ꓖꓳ ꓟ ꓑꓳꓸ ꓓꓴ ꓠꓬꓲ ꓢ ꓖꓪ ꓐꓱ ꓡꓱˍ ꓟ ꓠꓲꓹ ꓔꓯ ꓟꓽ ꓟꓵ ꓟ ꓑꓶꓸ ꓓꓴ ꓠꓬꓲ ꓮ ꓟꓶ ꓫꓸ ꓙꓵˍ ꓟ ꓠꓽ ꓕꓲ ꓑꓹ ꓤ ꓥ꓿ ꓖꓳ ꓡꓱ ꓠꓬꓲ ꓫꓬꓹ ꓧꓪ ꓤ ꓐꓴ ꓪꓴꓸ ꓡꓯꓽ ꓘꓳ ꓠꓲꓹ ꓫꓵˍ ꓮ ꓡꓲ ꓕꓲ ꓣꓳ ꓥ ꓟꓲ ꓠꓲꓹ ꓟ ꓟꓽ ꓐꓬ ꓡꓰ ꓡꓰ ꓜꓲꓽ ꓧꓪ ꓡꓰ ꓝꓲ ꓡꓯ꓿ ꓠꓬꓲ ꓘꓶꓻ ꓕꓲ ꓘꓶꓻ ꓗꓪ 1 ꓕꓲ-ꓢ-ꓡꓳ-ꓠꓲ-ꓬ ꓕꓳ ꓶ 3 ꓕꓱ 23 ꓝꓲꓸ ꓗꓪ ꓐꓯ ꓕꓯ ꓠꓬ ꓫꓸ ꓙꓵˍ ꓟ ꓠꓬ ꓪꓴ-ꓢ ꓠꓲꓹ ꓡꓶꓽ ꓥ ꓡꓳ꓿ ꓐꓯ ꓓꓴ ꓟ ꓖꓳ ꓗꓪ ꓕꓱ ꓡꓱ ꓓꓵꓽ ꓙꓽ ꓓꓴ ꓙꓳˍ ꓥ꓿ ꓠꓳ-ꓪ ꓔꓯ ꓙꓵꓻ ꓠꓲꓹ ꓗꓪ ꓢꓯꓼ ꓖꓶ ꓢꓲ ꓕꓶꓻ ꓡꓰ ꓠꓹ ꓟ ꓐꓰ ꓫꓸ ꓙꓵˍ ꓟ ꓕꓱ ꓟꓬ ꓫꓵꓽ ꓑꓶꓸ ꓓꓴ ꓟꓽ ꓶꓹ ꓡꓳ ꓡꓰ ꓠꓹ ꓟ ꓙꓲ-ꓢꓴ ꓶꓼ ꓓꓳ ꓫꓱꓹ ꓓꓳ ꓗꓪ ꓪꓴ-ꓢ ꓔꓯ ꓣꓱꓽ ꓙ ꓢꓴ ꓕꓲ-ꓟꓳ-ꓕꓲ-ꓪꓴ ꓔꓯ ꓠꓳ-ꓪ ꓔꓬ ꓗꓪ ꓝꓲ ꓩꓴ ꓡꓺꓳ꓿ ꓣꓳ ꓕꓱ ꓡꓱ ꓫꓸ ꓙꓵ ꓠ ꓗꓹ ꓟ ꓠꓬ ꓪꓴ-ꓢ ꓠꓲꓹ ꓡꓶꓽ ꓥ ꓟ ꓠꓳ-ꓪ ꓢꓷꓸˍ ꓡꓳ꓿ ꓫꓬꓹ ꓧꓪ ꓤ ꓐꓴ ꓟꓲ ꓠꓯ ꓗꓪ ꓫꓸ ꓙꓵˍ ꓟ ꓔꓳꓹ ꓜꓳꓽˍ ꓟ ꓕꓱ ꓟ ꓥ ꓟꓲ ꓪꓴ-ꓢ ꓠꓲꓹ ꓡꓶꓽ ꓕꓲ ꓕꓲ ꓟ ꓔꓲ ꓥ ꓟ ꓕꓱ ꓗꓪ ꓕꓱ ꓡꓱ ꓡꓳꓸ ꓟꓳˍ ꓥ꓿ ꓣꓳ ꓫꓸ ꓙꓵˍ ꓟ ꓔꓳꓹ ꓜꓳꓽˍ ꓕꓯ ꓥ ꓠꓬ ꓪꓴ-ꓢ ꓐꓯ ꓡꓰ ꓐꓯ ꓥ꓾ ꓙꓲ-ꓢꓴ ꓐꓯ ꓡꓰ ꓐꓯ ꓣꓳ ꓢꓲ ꓒꓽ ꓡꓰ ꓣꓳ ꓔꓯ ꓧꓪꓸ ꓡꓰ ꓠꓹ ꓟ ꓬꓲ ꓚꓱꓹ ꓫꓬꓹ ꓖꓶ ꓡ ꓥꓳ꓿ ꓝꓮꓲ ꓕꓲ ꓟ ꓣꓳ ꓙꓵꓻ ꓠꓲꓹ ꓔꓯ ꓥ ꓟꓲ ꓕꓶꓻ ꓡꓰ ꓝꓲˍ ꓥꓳ꓿ ꓮ ꓟꓯ꓿ ꓣꓳ ꓙꓵꓻ ꓠꓲꓹ ꓔꓯ ꓥ ꓟꓲ ꓣꓳ ꓢꓲ ꓒꓽ ꓡꓰ ꓕꓶꓻ ꓡꓰ ꓝꓲˍ ꓥꓳ꓿ ꓖꓳ ꓡꓱ ꓠꓬꓲ ꓔꓯ ꓗꓪ ꓙꓲ-ꓢꓴ ꓶꓼ ꓓꓳ ꓫꓱꓹ ꓓꓳ ꓗꓪ ꓣꓱꓽ ꓙ ꓔꓬ ꓟ ꓕꓲ-ꓟꓳ-ꓕꓲ-ꓪꓴ ꓥ ꓟꓲ ꓠꓳꓼ ꓔꓯ ꓔꓬ ꓗꓪ ꓝꓲ ꓩꓴ ꓡ꓿ ꓮꓸ ꓫꓵ ꓑꓶꓸ ꓓꓴ ꓙꓵꓻ ꓠꓲꓹ ꓗꓪ ꓢꓯꓼ ꓖꓶ ꓠꓹ ꓟ ꓕꓶꓻ ꓡꓰ ꓠꓹ ꓟ ꓫꓸ ꓙꓵˍ ꓟ ꓕꓱ ꓟꓬ ꓫꓵꓽ ꓑꓯꓹ ꓟꓶ ꓥ ꓟꓲ ꓟꓽ ꓶꓹ ꓡꓴ ꓡꓰ ꓠꓹ ꓟ ꓠꓳꓼ ꓔꓯ ꓢꓯꓼ ꓖꓶ ꓠꓹ ꓟ ꓪꓴ-ꓢ ꓐꓯ ꓘꓶꓽ ꓪꓴ-ꓢ ꓑꓳꓽ ꓧꓪ ꓠꓳꓼ ꓔꓯ ꓚ ꓖꓶ ꓠꓹ ꓟ ꓬꓲ ꓔꓯ ꓕꓱ ꓡꓱ ꓝꓲ ꓩꓴ ꓡ ꓟ ꓥ꓿ ꓥ ꓡꓳ꓿ ꓫꓬꓹ ꓧꓪ ꓤ ꓐꓴ ꓠꓬꓲꓸ ꓠꓬꓲ ꓪꓴ-ꓢ ꓐꓯ ꓘꓶ ꓢꓲ ꓫꓬ ꓕꓳ ꓕꓱ ꓟ ꓠꓬ ꓢꓲ ꓫꓬ ꓕꓳ ꓗꓪ ꓐꓰ ꓙꓲ-ꓢꓴ ꓶꓼ ꓓꓳ ꓫꓱꓹ ꓓꓳ ꓚ ꓖꓶ ꓗꓷ ꓟ ꓐꓰ ꓕꓲ ꓡꓰ ꓠꓬꓲꓸ ꓠꓬꓲ ꓙꓵꓻ ꓠꓲꓹ ꓗꓪ ꓕꓶꓻ ꓡꓰ ꓠꓹ ꓟ ꓫꓸ ꓙꓵˍ ꓟ ꓕꓱ ꓟꓬ ꓫꓵꓽ ꓑꓶꓸ ꓓꓴ ꓟꓽ ꓶꓹ ꓡꓴ ꓡꓰ ꓠꓹ ꓟ ꓢꓲ ꓫꓬ ꓕꓳ ꓪꓴ-ꓢ ꓐꓯ ꓘꓶ ꓠꓬꓲꓸ ꓠꓬꓲ ꓣꓳ ꓔꓯ ꓖꓶ ꓔ ꓟ ꓥ꓿ ꓪꓴ-ꓢ ꓐꓯ ꓘꓶꓽ ꓗꓪ ꓙꓳˍ ꓟ ꓔꓯ ꓣꓳ ꓧꓪ ꓟꓲ ꓠꓬꓲ ꓢꓲ ꓓꓵꓽ ꓙꓽ ꓠꓬꓲ ꓢꓲ ꓠꓬꓲ ꓙꓵꓻ ꓠꓲꓹ ꓗꓪ ꓠꓲꓹ ꓟ ꓕꓽ ꓐꓬ ꓡꓰ ꓝꓲ꓾ ꓙꓵꓻ ꓠꓲꓹ ꓕꓽ ꓣꓳ ꓡꓰ ꓝꓲ꓿ ꓫꓸ ꓙꓵˍ ꓟ ꓔꓳꓹ ꓜꓳꓽ ꓡ ꓐꓯˍ ꓟꓲ ꓟꓽ ꓶꓹ ꓡꓴ ꓡꓰ ꓠꓹ ꓟ ꓙꓲ-ꓢꓴ ꓠꓯꓸꓼ ꓗꓪ ꓣꓳ ꓔꓬ ꓕꓶꓻ ꓡꓰ ꓝꓲ ꓡꓯ ꓐꓯ ꓓꓴ ꓟ ꓕꓱ ꓡꓱ ꓢꓯꓼ ꓖꓶ ꓡꓯꓽ ꓘꓳ ꓠꓲꓹ ꓫꓵˍ꓿ 2 ꓕꓲ-ꓢ-ꓡꓳ-ꓠꓲ-ꓬ ꯊꓳ ꓶ 1 ꓕꓱ 4 ꓝꓲꓸ 5 ꓝꓲꓸ ꓗꓪ ꓕꓱ ꓡꓱ ꓐꓯ ꓦ꓿ ꓕꓲ-ꓢ-ꓡꓳ-ꓠꓲ-ꓬ ꓘꓳ ꓜꓲ ꓞꓳ ꓔꓯ ꓐꓯ ꓖꓶˍ ꓟ ꓗꓪ ꓠꓴ ꓪꓽ ꓠꓬ ꓗꓸ ꓧꓪꓸ ꓟ ꓐꓰ ꓫꓸ ꓙꓵˍ ꓟ ꓮꓽ ꓙꓵ ꓗꓪ ꓜꓲꓽ ꓘꓴ ꓢꓲ ꓙꓵꓻ ꓠꓲꓹ ꓙꓳˍ ꓠꓬꓲ ꓥꓪ ꓠꓴꓽ ꓠꓬ ꓪꓴ-ꓢ ꓘꓳ ꓜꓲ ꓞꓳ ꓮꓽ ꓙꓵ ꓟ ꓗꓪ ꓠꓴ ꓪꓽ ꓑꓶꓸ ꓓꓴ ꓘꓶꓽ ꓘꓹ ꓡꓳ꓿ ꓠꓴ ꓪꓽ ꓠꓬ ꓪꓴ-ꓢ ꓗꓴꓷꓼ ꓐꓱ ꓶ ꓫꓸ ꓙꓵ ꓜꓲꓽ ꓗꓷ ꓠꓬꓲ ꓪꓴ-ꓢ ꓗꓴꓷꓼ ꓟꓶ ꓒꓴˍ ꓥꓳ ꓐꓰ ꓪꓴ-ꓢ ꓔꓱꓹ ꓜꓳꓽˍ ꓟ ꓐꓯ ꓞꓷꓹ ꓓꓴ ꓬꓲ ꓗꓸ ꓚꓵ ꓥ ꓡꓳ꓿ ꓮ ꓕꓯ ꓫꓸ ꓙꓵˍ ꓟ ꓕꓲ-ꓢ-ꓡꓳ-ꓠꓲ-ꓬ ꓢꓴ ꓘꓳ ꓜꓲ ꓞꓳ ꓥ ꓟꓲ ꓗꓸ ꓧꓪꓸ ꓟ ꓙꓵꓻ ꓠꓲꓹ ꓗꓪ ꓐꓰ ꓜꓲꓽ ꓘꓴˍ ꓟ ꓑꓶꓸ ꓓꓴ ꓕꓱ ꓗꓪ ꓕꓱ ꓡꓱ ꓐꓯˍ꓾ ꓪꓴ-ꓢ ꓘꓳ ꓜꓲ ꓞꓳ ꓮꓽ ꓙꓵ ꓟ ꓗꓪ ꓠꓴ ꓪꓽ ꓑꓶꓸ ꓓꓴ ꓖꓳ ꓟ ꓑꓶꓸ ꓓꓴ ꓕꓱ ꓗꓪ ꓠꓴ ꓪꓽ ꓠꓬ ꓪꓴ-ꓢ ꓗꓴꓷꓼ ꓐꓱ ꓶ ꓫꓸ ꓙꓵ ꓜꓲꓽ ꓗꓷ ꓠꓬꓲ ꓪꓴ-ꓢ ꓗꓴꓷꓼ ꓟꓶ ꓒꓴˍ ꓟ ꓥꓳ ꓐꓰ ꓪꓴ-ꓢ ꓔꓱꓹ ꓜꓳꓽˍ ꓟ ꓐꓯ ꓞꓷꓹ ꓓꓴ ꓬꓲ ꓗꓸ ꓚꓵ ꓥ ꓡꓳ꓿ ꓮ ꓡꓲ ꓠꓬꓲ ꓪꓴ-ꓢ ꓗꓴꓷꓼ ꓐꓱ ꓶ ꓜꓲꓽ ꓗꓷ ꓢꓴ ꓥ ꓟꓲ ꓚꓵ ꓚꓵ ꓪꓴ-ꓢ ꓗꓴꓷꓼ ꓟꓶ ꓠꓽ ꓔ ꓐꓷ ꓔꓯ ꓢꓯꓹ ꓕꓳ ꓗꓪ ꓣꓳ ꓔꓯ ꓪꓴ-ꓢ ꓐꓯ ꓘꓶ ꓗꓪ ꓐꓰ ꓕꓱ ꓡꓱ ꓠꓬꓲ ꓖꓶˍ ꓟ ꓑꓶꓸ ꓓꓴ ꓔꓱꓹ ꓜꓳꓽˍ ꓟ ꓐꓯ ꓟꓴ ꓞꓷꓹ ꓡ ꓕꓯ ꓥ ꓟꓲ ꓖꓳ ꓟ ꓬꓲ ꓗꓸ ꓚꓵ ꓥ ꓪ꓿ ꓮꓸ ꓫꓵ ꓑꓶꓸ ꓓꓴ ꓪꓴ-ꓢ ꓗꓴꓷꓼ ꓐꓱ ꓶ ꓫꓸ ꓙꓵˍ ꓟ ꓜꓲꓽ ꓗꓷˍ ꓟ ꓑꓶꓸ ꓓꓴ ꓬꓲ ꓗꓸ ꓚꓵ ꓓꓽ ꓟ ꓒꓬꓱꓼ ꓡ ꓐꓯˍ ꓟ꓿ ꓮ ꓖꓳ ꓟ ꓠꓬꓲꓽ ꓘꓶꓽ ꓕꓲ ꓘꓶꓽ ꓗꓪ ꓢ ꓘꓶꓽ ꓕꓲ ꓘꓶꓽ ꓗꓪ ꓐꓯˍ ꓠꓲ ꓬ-ꓗꓴ ꓕꓳ 5 ꓕꓱ 10 ꓝꓲꓸ 11 ꓝꓲꓸ ꓗꓪ ꓫꓸ ꓙꓵˍ ꓟ ꓔꓳꓹ ꓜꓳꓽˍ ꓕꓯ ꓧꓶꓸ ꓕꓯ ꓪꓴ-ꓢ ꓟꓲꓽ ꓬꓰ ꓢꓴ ꓔꓯ ꓓꓵꓽ ꓙꓽ ꓔ ꓡꓯ ꓥ ꓠꓬ ꓔ ꓠꓯꓹ ꓡꓳ ꓐꓯ ꓡꓰ ꓐꓯ ꓟ ꓥ꓿ ꓣꓳ ꓟꓲ ꓠꓯ ꓗꓪ ꓢꓯꓸ ꓔꓬ ꓕꓯ ꓫꓸ ꓙꓵ ꓓꓴ ꓔꓳꓹ ꓜꓳꓽ ꓡ ꓥꓳ꓿ ꓖꓳ ꓡꓱ ꓥ ꓟꓲ ꓕꓽ ꓓꓵꓽ ꓙꓽ ꓫꓸ꓿ ꓮꓸ ꓫꓵ ꓑꓶꓸ ꓓꓴ ꓕꓽ ꓓꓵꓽ ꓙꓽ ꓫꓸ ꓐꓯˍ꓿ ꓣꓳ ꓧꓶꓸ ꓕꓯ ꓗꓪ ꓟ ꓪꓴ-ꓢ ꓟꓲꓽ ꓬꓰ ꓢꓴ ꓐꓴ ꓥ ꓟꓲ ꓫꓸ ꓙꓵˍ ꓟ ꓮ ꓟꓬꓹ ꓜꓲꓽ ꓗꓷꓳ꓿ ꓫꓵꓽ ꓤ ꓧꓪ ꓤ ꓐꓴ ꓮ ꓡꓲ ꓡꓳ ꓫꓵꓽ ꓗꓪ ꓜꓲꓽ ꓗꓷˍ꓿ ꓕꓳ ꓬꓲ ꓗꓪ ꓐꓱˍ ꓟ ꓜꓲꓽ ꓗꓷˍ꓿ ꓝꓲ ꓓꓴ ꓒꓳ-ꓡꓳ ꓐꓴ ꓐꓯ ꓠꓬ ꓝꓲ ꓓꓴ ꓒꓳ-ꓡꓳ ꓪ ꓜꓲ ꓥ ꓟꓽ ꓫꓵꓽ ꓟꓽ ꓢꓯꓸ ꓡꓳ ꓓꓰ ꓗꓪ ꓐꓰ ꓡꓳꓸˍ ꓟ ꓥꓳ ꓓꓶꓽˍ ꓟ ꓦꓳ ꓐꓱ ꓗꓪ ꓐꓱˍ ꓟ ꓕꓱ ꓡꓱ ꓫꓵꓽ ꓮ ꓟꓬꓹ ꓕꓱ ꓡꓱ ꓫꓵꓽ ꓔꓳꓹ ꓜꓳꓽ ꓗꓷˍ ꓟ ꓥꓳ꓿ ꓖꓳ ꓡꓱ ꓕꓱ ꓡꓱ ꓫꓵꓽ ꓫꓸ ꓙꓵˍ ꓟ ꓔꓳꓹ ꓜꓳꓽ ꓕꓯ ꓧꓶꓸ ꓕꓯ ꓪꓴ-ꓢ ꓟꓬꓱꓽ ꓬꓰ ꓗꓷ ꓢꓴ ꓐꓴ ꓮ ꓡꓲ ꓐꓰ ꓔꓳꓹ ꓜꓳꓽ ꓗꓷˍ꓿ ꓢꓲ ꓒꓽ ꓬꓰ-ꓢꓴ ꓡꓰ ꓥꓳ ꓮ ꓡꓲ ꓐꓰ ꓔꓳꓹ ꓜꓳꓽ ꓗꓷˍ ꓟ ꓔꓯ ꓣꓳ ꓓꓵꓽ ꓙꓽ ꓛꓲ ꓝꓲ ꓢꓲ ꓠꓬꓲ ꓣꓳ ꓫꓸ ꓙꓵˍ ꓟ ꓕꓱ ꓟ ꓔꓯ ꓜꓲꓽ ꓧꓪꓸ ꓡꓰ ꓝꓲ ꓐꓯˍ ꓟ ꓐꓯ ꓘꓶꓽ ꓥꓳ꓿ ꓖꓳ ꓟ ꓑꓳꓸ ꓓꓴ ꓣꓳ ꓠꓬ ꓫꓸ ꓙꓵ ꓢꓲ ꓠꓲꓹ ꓟ ꓫꓵˍ ꓟ ꓔꓯ ꓢꓳ ꓓꓴ ꓬꓰ ꓠꓹ ꓟ ꓧꓶꓸ ꓕꓯ ꓪꓴ-ꓢ ꓟꓬꓱꓽ ꓗꓪ ꓟꓷꓽ ꓠꓷꓹ ꓝꓸ ꓢꓴ ꓐꓴ ꓔꓯ ꓓꓴꓽ ꓙꓽ ꓔ ꓡꓯ꓿ ꓟ-ꓕꓲ ꓕꓳ 5 ꓕꓱ 12 ꓝꓲꓸ ꓗꓪ ꓥ ꓟꓲ ꓖꓳ ꓡꓱ ꓙꓳˍ꓿ ꓧꓶꓸ ꓕꓯ ꓟ ꓟꓷꓽ ꓠꓷꓹ ꓝꓸ ꓢꓴ ꓐꓴ ꓥ ꓟꓲ ꓫꓸ ꓙꓵˍ ꓟ ꓮꓽ ꓟꓬꓹ ꓔꓳꓹ ꓜꓳꓽˍ꓿ ꓧꓳꓽ ꓐꓱ ꓗꓪ ꓐꓱ ꓗꓷ ꓟ ꓔꓳꓹ ꓜꓳꓽˍ꓿ ꓬꓲ ꓟꓶꓽ ꓗꓪ ꓠꓬ ꓮꓸ ꓫꓵ ꓝꓴꓲ ꓟꓽ ꓙꓳ ꓥ ꓟꓲ ꓢꓰꓼ ꓩꓴ ꓗꓷ ꓟ ꓮꓽ ꓟꓬꓹ ꓕꓱ ꓡꓱ ꓔꓳꓹ ꓜꓳꓽˍ ꓥ꓿ ꓕꓱ ꓟ ꓔꓯ ꓓꓵꓽ ꓙꓽˍ ꓕꓯ ꓣꓳ ꓠꓬ ꓪꓴ-ꓢ ꓔꓯ ꓥ ꓟꓲ ꓮꓽ ꓘꓶꓸ ꓐꓳ ꓟꓳ ꓫꓸ ꓟꓳ ꓓꓴ ꓙꓳˍ꓿ ꓠꓬꓲꓸ ꓠꓬꓲ ꓣꓳ ꓦꓬꓼ ꓠꓬꓲ ꓗꓪ ꓠꓬ ꓕꓲ ꓘꓶꓸ ꓛꓲ ꓢꓰꓼ ꓩꓴ ꓠ ꓗꓪ ꓛꓲ ꓠꓬꓲꓸ ꓠꓬꓲ ꓣꓳ ꓟꓳꓻˍ ꓟ ꓡꓲ ꓛꓲ ꓗꓪ ꓓꓵꓽ ꓙꓽ ꓠꓬꓲˍ ꓕꓯ ꓠꓬ ꓔꓳꓹ ꓜꓳꓽˍ ꓟ ꓣꓳ ꓮꓽ ꓘꓶꓸ ꓕꓱ ꓡꓱ ꓟꓽ ꓟꓳꓻ ꓠꓬꓲˍ ꓦꓲ꓿ ꓖꓳ ꓡꓱ ꓥ ꓟꓲ ꓣꓳ ꓩꓰ-ꓢꓲ-ꓐꓴ ꓬꓲ ꓫꓵꓽ ꓬꓲ ꓙꓰ ꓗꓪ ꓟꓲꓽ ꓦꓲ ꓚꓱꓹ ꓗꓪ ꓘꓽ ꓗꓪ ꓬꓲ ꓫꓵꓽ ꓬꓲ ꓙꓰ ꓗꓪ ꓠꓬ ꓣꓳ ꓕꓱ ꓡꓱ ꓡꓳꓸ ꓟꓳˍ ꓥꓳ꓿ ꓮ ꓖꓳ ꓟ ꓑꓳꓸ ꓓꓴ ꓠꓬꓲ ꓧꓶꓸ ꓕꓯ ꓟ ꓫꓸ ꓙꓵˍ ꓟ ꓕꓱ ꓡꓱ ꓫꓵꓽ ꓔꓳꓹ ꓜꓳꓽˍ ꓕꓯ ꓠꓲꓹ ꓟ ꓫꓵꓻ ꓠꓹ ꓟ ꓜꓲꓽˍ ꓟ ꓬꓲ ꓙꓲ ꓖꓴ ꓮ ꓡꓲ ꓙꓳˍ ꓟ ꓢꓲ ꓫꓬ ꓕꓳ ꓗꓪ ꓣꓳ ꓔꓯ ꓬꓲ ꓠꓬꓲꓸ ꓖꓶˍ ꓟ ꓐꓰ ꓕꓲ ꓡꓰ ꓧꓶꓸ ꓕꓯ ꓪꓴ-ꓢ ꓟꓬꓱꓽ ꓗꓷ ꓢꓴ ꓐꓴ ꓔꓯ ꓣꓳ ꓔꓱꓹ ꓔꓱꓹˍ ꓐꓰ ꓓꓴꓽ ꓙꓽ ꓠ ꓗꓹ ꓡꓳ꓿ ꓢꓲ ꓒꓽ ꓬꓰ-ꓢꓴ ꓔꓯ ꓥ ꓟꓲ ꓠꓴ ꓪꓽ ꓡꓳꓸ ꓔ ꓢꓲ ꓠꓬ ꓡꓰ ꓐꓯ ꓫꓵꓽ ꓠ ꓗꓹ ꓡꓳ ꓐꓰ ꓢꓲ ꓬꓲ ꓕꓳ ꓗꓪ ꓕꓱ ꓡꓱ ꓡꓳꓸ ꓕꓱ ꓡꓱ ꓐꓳ ꓔ ꓟ ꓥ ꓪ꓿ ꓖꓳ ꓟ ꓑꓳꓸ ꓠꓴ ꓠꓬꓲ ꓠꓬꓲꓸ ꓠꓬꓲ ꓬꓳ-ꓐꓲ ꓕꓳ 42 ꓕꓱ 10 ꓝꓲꓸ ꓗꓪ ꓥ ꓟꓲ ꓙꓳˍ ꓥ꓿ ꓬꓳ-ꓐꓲ ꓮ ꓡꓲ ꓘꓶꓻ ꓫꓸ ꓙꓵˍ꓿ ꓬꓳ-ꓐꓲ ꓠꓬ ꓙꓲ ꓫꓬꓹ ꓢꓴ ꓔꓱꓹ ꓜꓳꓽ ꓢꓴ ꓪꓴ-ꓢ ꓟꓲꓽ ꓙꓬ ꓗꓪ ꓥ꓿ ꓔꓱꓹ ꓜꓳꓽ ꓢꓴ ꓞꓳ ꓙꓲ ꓞꓳ ꓧꓹ ꓥ ꓕꓱ ꓡꓱ ꓐꓯˍ꓿ ꓖꓳ ꓡꓱ ꓥ ꓟꓲ ꓬꓲ ꓫꓸ ꓙꓵˍ ꓟ ꓠꓬ ꓬꓲ ꓟꓶꓽ ꓗꓪ ꓬꓲ ꓙꓳˍ ꓟ ꓮꓽ ꓙꓵ ꓖꓴ ꓡꓰˍ ꓟ ꓡꓰ ꓟꓽ ꓞꓲ ꓪꓴꓸ ꓓꓴ ꓗꓪ ꓐꓰ ꓛꓲ ꓗꓪ ꓗꓪ ꓛꓲ ꓐꓶ ꓠꓽ ꓓꓰꓽ ꓢꓲ ꓠꓬꓲ ꓠꓽ ꓛꓴꓽ ꓓꓰꓽ ꓢꓲ ꓫꓸ ꓙꓵˍ ꓟ ꓥ ꓔꓳꓹ ꓜꓳꓽ ꓗꓷꓳ꓿ ꓖꓳ ꓡꓱ ꓥ ꓟꓲ ꓬꓳ-ꓐꓲ ꓮ ꓡꓲ ꓐꓰ ꓫꓸ ꓙꓵ ꓢꓲ ꓮ ꓡꓲ ꓐꓰ ꓬꓲ ꓜꓲꓽ ꓗꓷ ꓟ ꓣꓳ ꓬꓳ-ꓐꓲ ꓟꓸ ꓟꓲ ꓥ ꓟꓲ ꓣꓳ ꓕꓱ ꓡꓱ ꓡꓯꓼ ꓫꓵ ꓪꓴ-ꓢ ꓐꓯ ꓘꓶꓽ ꓗꓪ ꓐꓰ ꓢꓳ ꓟꓶˍ ꓟ ꓥꓳ꓿ ꓪꓴ-ꓢ ꓐꓯ ꓘꓶ ꓗꓪ ꓐꓰ ꓕꓱ ꓡꓱ ꓑ ꓙꓽˍ ꓟ ꓥ ꓪ꓿ ꓖꓳ ꓟ ꓑꓶꓸ ꓡꓴ ꓠꓬꓲ ꓬꓳ-ꓑꓲ-ꓕꓳ 42 ꓕꓱ 10 ꓝꓲꓸ ꓗꓪ ꓬꓲ ꓟꓶ ꓗꓪ ꓬꓲ ꓜꓲꓽ ꓡꓳꓹ ꓬꓰ ꓠꓬꓲ ꓪꓴ-ꓢ ꓡꓰ ꓬꓲ ꓔꓯ ꓶꓼ ꓤ ꓫꓱꓸ ꓤ ꓮ ꓟꓬ ꓝꓸ ꓖꓶˍ ꓐꓯˍ ꓠꓬꓲꓽ ꓝꓸ ꓠꓬꓲꓽ ꓩꓴ ꓥ꓿ ꓪꓴ-ꓢ ꓡꓰ ꓖꓶˍ ꓟ ꓕꓱ ꓡꓱ ꓡꓳꓸ ꓟꓳˍ꓿ ꓖꓳ ꓟ ꓑꓶꓸ ꓠꓲ ꓫꓸ ꓙꓵˍ ꓟ ꓔꓳꓹ ꓜꓳꓽˍ ꓟ ꓬꓲ ꓙꓲ ꓖꓴ ꓥ ꓟꓲ ꓙꓳˍ ꓐꓷ꓿ ꓬꓲꓼ ꓤ ꓠꓬꓲ ꓤ ꓐꓴ ꓖꓳ ꓟ ꓑꓶꓸ ꓓꓴ ꓠꓬꓲ ꓣꓳ ꓟꓲ ꓠꓯ ꓗꓪ ꓔꓬ ꓕꓯ ꓮ ꓡꓲ ꓥ ꓟꓲ ꓣꓳ ꓔꓳꓹ ꓜꓳꓽ ꓡ ꓟ ꓮꓽ ꓙꓵ ꓔꓯ ꓣꓳ ꓜꓲꓽ ꓧꓪ ꓡꓰ ꓝꓲ ꓡꓯ ꓐꓯ ꓓ꓿ ꓮ ꓡꓲ ꓘꓶꓽ ꓕꓲ ꓘꓶꓽ ꓗꓪ ꓝꓲ ꓡꓳ ꓕꓳ 14 ꓕꓱ 22 ꓝꓲꓸ ꓗꓪ ꓣꓳ ꓠꓬ ꓪꓴ-ꓢ ꓗꓴꓷꓼ ꓗꓪ ꓛꓲ ꓬꓰˍ ꓥꓳ꓿ ꓫꓸ ꓙꓵˍ ꓟ ꓜꓲꓽ ꓧꓪ ꓡꓰ ꓕꓯ ꓠꓬ ꓮ ꓡꓲ ꓥ ꓟꓲ ꓣꓳ ꓠꓬ ꓪꓴ-ꓢ ꓗꓴꓷꓼ ꓗꓪ ꓛꓲ ꓓꓴ ꓥ ꓪ꓿ ꓖꓳ ꓗꓪ ꓕꓱ ꓡꓱ ꓐꓳ ꓢꓲ ꓤ ꓐꓴ ꓔꓯ ꓙꓲˍ ꓟ ꓚꓱꓹ ꓗꓪ ꓕꓶꓻ ꓡꓰ ꓠꓹ ꓟ ꓢꓯꓼ ꓖꓶˍ ꓡꓳ꓿ ꓝꓮꓲ ꓣꓳ ꓠꓽ ꓫꓸ ꓙꓵ ꓓꓴ ꓮꓽ ꓟꓬꓹ ꓫꓵꓽ ꓜꓲꓽ ꓢꓲ ꓪꓴ-ꓢ ꓗꓴꓷꓼ ꓗꓪ ꓓꓴꓽ ꓙꓰ ꓠ ꓗꓹ ꓡꓳ ꓐꓰ ꓟꓸ ꓖꓶˍ ꓡꓳ꓿ ꓝꓲ ꓡꓳ ꓕꓳ ꓗꓪ 14 ꓕꓱ 22 ꓝꓲꓸ ꓗꓪ ꓥ ꓟꓲ ꓣꓳ ꓠꓽ ꓫꓸ ꓙꓵ ꓓꓴ ꓮꓽ ꓟꓬꓹ ꓫꓵꓽ ꓜꓲꓽ ꓢꓲ ꓠꓬꓲ ꓪꓴ-ꓢ ꓗꓴꓷꓼ ꓗꓪ ꓓꓴꓽ ꓙꓰ ꓠ ꓗꓹ ꓡꓳ ꓐꓰ ꓬꓲ ꓪꓽ ꓔꓯ ꓕꓱ ꓡꓱ ꓟꓸ ꓖꓶˍ꓿ ꓚꓵ ꓚꓵ ꓥꓳ ꓫꓬꓹ ꓧꓪ ꓤ ꓐꓴ ꓠꓬꓲꓸ ꓠꓬꓲ ꓣꓳ ꓟꓲ ꓠꓯ ꓗꓪ ꓔꓬ ꓕꓯ ꓣꓳ ꓕꓲ ꓜꓴꓻ ꓟ ꓡꓰ ꓔꓳꓹ ꓜꓳꓽˍ ꓥꓳ ꓥ꓿ ꓘꓳ-ꓪꓲ ꓠꓻ ꓫꓵꓽ ꓠꓻ ꓙꓵꓽ ꓥ ꓟꓲ ꓣꓳ ꓔꓳꓹ ꓜꓳꓽˍ꓿ ꓪꓴ-ꓢ ꓡꓰ ꓦꓬꓼ ꓠꓬꓲ ꓬꓲ ꓙꓲꓽ ꓑꓲꓼ ꓡ ꓢꓲ ꓠꓬꓲ ꓪꓴ-ꓢ ꓡꓰ ꓧꓳꓽ ꓙꓰˍ ꓟ ꓟꓲ ꓙꓳˍ꓿ ꓔꓯ ꓮ ꓡꓲ ꓠꓬꓲ ꓫꓸ ꓙꓵˍ ꓟ ꓕꓱ ꓡꓱ ꓜꓲꓽ ꓢꓲ ꓠꓬꓲ ꓪꓴ-ꓢ ꓗꓴꓷꓼ ꓗꓪ ꓓꓴꓽ ꓙꓰ ꓠꓹ ꓟ ꓥ ꓐꓱ ꓫꓵ꓿ ꓕꓲ ꓣꓳ ꓡꓰ ꓕꓲ ꓣꓳ ꓔꓯ ꓢꓳ ꓐꓯˍ ꓟ ꓡꓰ ꓐꓰ ꓣꓳ ꓫꓸ ꓙꓵˍ ꓟ ꓧꓶ ꓟꓽ ꓫꓱꓸ ꓡꓯꓽ ꓘꓳ꓿ ꓟꓲ ꓠꓯ ꓗꓪ ꓠꓻ ꓫꓵꓽ ꓠꓻ ꓙꓵꓽ ꓑꓶꓸ ꓓꓴ ꓫꓸ ꓙꓵˍ ꓟ꓾ ꓗꓸ ꓧꓪ ꓟ ꓑꓶꓸ ꓓꓴ ꓫꓸ ꓙꓵˍ ꓟ꓾ ꓟꓲ ꓦꓲ ꓕꓳ ꓶ ꓙꓱꓼ ꓢꓲ ꓠꓲ ꓫꓸ ꓙꓵˍ ꓟ꓾ ꓟꓵꓽ ꓓꓴˍ ꓟ ꓗꓪ ꓐꓰ ꓫꓸ ꓙꓵˍ ꓟ꓾ ꓬꓲ ꓙꓬ ꓙꓵꓽ ꓗꓪ ꓐꓰ ꓫꓸ ꓙꓵˍ ꓟ꓾ ꓣꓳ ꓟꓵꓽ ꓗꓪ ꓣꓳ ꓗꓴꓷꓼ ꓗꓪ ꓮꓽ ꓘꓶꓸ ꓥꓳ ꓗꓳꓸ ꓡ ꓟ 28 ꓠꓬꓲ ꓕꓱ ꓟ ꓔꓯ ꓓꓴꓽ ꓙꓽ ꓠꓬꓲˍ ꓕꓯ ꓮꓽ ꓘꓶꓸ ꓠꓲꓹ ꓟ ꓠꓻ ꓓꓴ ꓙꓳˍ꓿ ꓡ ꓞꓳ ꓢꓯꓼ ꓟꓬ ꓮ ꓟꓬ ꓛꓲ ꓫꓴ ꓡꓰˍ ꓟ ꓐꓯ ꓖꓴ ꓟꓽ ꓓꓻꓳ꓿ ꓝꓮꓲ ꓟꓽ ꓞꓲ ꓪꓴ-ꓢ ꓡꓰ ꓧꓳꓽ ꓙꓰ ꓧꓳꓽ ꓔꓯꓹ ꓙꓰˍ ꓟ ꓟꓲ ꓖꓳ ꓡꓱ ꓔꓲ ꓙꓳˍ ꓥꓳ ꓐꓯ ꓓꓴ ꓟ꓿ ꓖꓳ ꓟ ꓑꓳꓸ ꓠꓴ ꓫꓸ ꓙꓵˍ ꓟ ꓐꓯ ꓕꓯ ꓠꓬ ꓕꓲ ꓫꓵꓽ ꓟꓽ ꓥ ꓐꓷ ꓐꓯ ꓓꓴ ꓟ ꓕꓱ ꓡꓱ ꓡꓳꓸ ꓟꓳˍ ꓥ꓿ ꓫꓬꓹ ꓧꓪ ꓤ ꓐꓴ ꓖꓳ ꓡꓱ ꓥ ꓟꓲ ꓠꓬꓲꓸ ꓠꓬꓲ ꓪꓴ-ꓢ ꓔꓯ ꓦ ꓡꓱ ꓢꓴ ꓙꓲ-ꓢꓴ ꓔꓯ ꓙꓲ ꓢꓴ ꓘꓳ ꓣꓴ ꓢꓴ ꓐꓴ ꓠꓬ ꓮ ꓡꓲ ꓥ ꓟꓲ ꓕꓲ ꓞꓲꓼ ꓕꓲ ꓑ ꓟ ꓐꓱ ꓡꓱ ꓡꓱ ꓟ ꓥꓳ ꓡꓳꓸ ꓓꓴ ꓓꓽ ꓟ ꓙꓳˍ ꓟ ꓑꓶꓸ ꓓꓴ ꓟꓲ ꓠꓯ ꓗꓪ ꓮ ꓡꓲ ꓥ ꓟꓲ ꓫꓸ ꓙꓵ ꓓꓴ ꓠꓽ ꓔꓳꓹ ꓜꓳꓽˍ ꓟ꓿ ꓖꓳ ꓡꓱ ꓥ ꓟꓲ ꓠꓲꓹ ꓟ ꓕꓼ ꓐꓬ ꓡꓰ ꓟ ꓢ ꓖꓪ ꓟ ꓔꓯ ꓔꓯ ꓟꓽ ꓟꓵˍ ꓟ ꓐꓰ ꓪꓴ-ꓢ ꓐꓯ ꓘꓶꓽ ꓗꓪ ꓐꓰ ꓟꓽ ꓠꓽ ꓠ ꓟꓽ ꓠꓽ ꓠ ꓣꓳ ꓔꓯ ꓬꓲꓼ ꓠꓬꓲꓸ ꓖꓶ ꓔꓬ꓿ ꓮ ꓡꓲ ꓣꓳ ꓟꓸ ꓓꓳ 5 ꓕꓱ 3 ꓝꓲꓸ ꓗꓪ ꓕꓱ ꓟ ꓡꓰ ꓟꓽ ꓞꓲ ꓫꓸ ꓙꓵˍ ꓟ ꓗꓪ ꓐꓰ ꓜꓲꓽ ꓘꓴꓽ ꓠꓲꓹ ꓓꓳ ꓡ ꓟ ꓣꓳ ꓢꓷꓸˍ ꓠꓬꓲ ꓣꓳ ꓠꓬ ꓫꓸ ꓙꓵˍ ꓟ ꓗꓪ ꓟꓲ ꓗꓹ ꓛꓲˍ ꓡꓳ꓿ ꓝꓲ ꓓꓴ ꓒꓳ-ꓡꓳ ꓠꓲꓹ ꓐꓯ ꓕꓯ ꓮ ꓕꓯ ꓥ ꓟꓬ ꓡꓰ ꓐꓯˍ ꓗꓹ ꓛꓲ ꓗꓹ ꓛꓲ ꓡꓰ ꓐꓯˍ꓿ ꓢ ꓖꓪ ꓐꓱ ꓡꓱ ꓡꓱ ꓟ ꓔꓯ ꓦ ꓐꓱ ꓟꓳˍ ꓟ ꓡꓰ ꓐꓰ ꓪꓴ-ꓢ ꓐꓯ ꓘꓶꓽ ꓗꓪ ꓐꓰ ꓣꓳ ꓕꓱ ꓡꓱ ꓡꓳꓸ ꓟꓳˍ ꓟ ꓑꓶꓸ ꓓꓴ ꓠꓬꓲ ꓫꓸ ꓙꓵ ꓓꓴ ꓔꓳꓹ ꓜꓳꓽ ꓕꓯ ꓥ ꓟꓲ ꓗꓹ ꓛꓲ ꓐ ꓡ꓿ ꓝꓲ ꓓꓴ ꓒꓳ-ꓡꓳ ꓐꓴ ꓫꓲ-ꓡ ꓐꓴ ꓧꓳꓹ ꓐꓱ ꓗꓪ ꓕꓳ ꓦꓲ ꓗꓪ ꓐꓱ ꓔ ꓕꓯ ꓚꓵ ꓒꓯꓹ ꓗꓪ ꓡꓰ ꓡ ꓕ ꓕꓯ ꓔ ꓐꓯˍ ꓥ꓿ ꓖꓳ ꓡꓱ ꓥ ꓟꓲ ꓬꓲ ꓪꓽ ꓡꓰ ꓐ ꓡ ꓗꓹ ꓛꓲ ꓐ ꓡ ꓪꓴ-ꓢ ꓡꓰ ꓫꓱꓸ ꓖꓶ ꓐ ꓡ ꓟꓴ ꓖꓪ ꓖꓪ ꓐ ꓡ꓿ ꓕꓱ ꓟ ꓠꓬ ꓮ ꓡꓲ ꓥ ꓟꓲ ꓢ ꓖꓪ ꓟ ꓔꓯ ꓔꓯ ꓟꓽ ꓟ ꓕꓲ ꓗꓪ ꓐꓯ ꓫꓸ ꓙꓵˍ ꓟ ꓗꓪ ꓐꓰ ꓜꓲꓽ ꓘꓴꓻ ꓠꓲꓹ ꓓꓳ ꓡ ꓟ ꓣꓳ ꓢꓷꓸˍ ꓠꓬꓲ ꓔꓯ ꓫꓸ ꓙꓵˍ ꓟ ꓔꓳꓹ ꓜꓳꓽ ꓡ ꓐꓯˍ ꓟꓲ ꓧꓪꓸ ꓡꓰˍ ꓟ ꓡꓲꓹ ꓙꓰ ꓠꓹ ꓟ ꓪꓴ-ꓢ ꓡꓰ ꓬꓲ ꓚꓱꓹ ꓫꓬꓹ ꓖꓶˍ ꓢꓯꓼ ꓪꓽ ꓧꓳꓽ ꓖꓶˍ ꓜꓲꓽ ꓘꓴˍ ꓟ ꓧꓳꓽ ꓖꓶˍ ꓥꓪ ꓚꓲ ꓛꓬ ꓥ ꓟꓲ ꓮ ꓡ ꓮ ꓡ ꓫꓵꓻˍ ꓟ ꓢ ꓧꓪꓹ ꓛꓲ ꓥꓪ ꓔꓳꓹ ꓜꓳꓽˍ꓿ ꓖꓳ ꓡꓱ ꓠꓬꓲ ꓪꓴ-ꓢ ꓡꓰ ꓜꓶꓻ ꓫꓵꓻ ꓖꓶˍ ꓟ ꓑꓶꓸ ꓓꓴ ꓖꓳ ꓡꓱ ꓠꓬꓲ ꓪꓴ-ꓢ ꓔꓯ ꓫꓸ ꓟꓳ ꓐꓳ ꓟꓳ ꓡꓲꓹ ꓙꓰ ꓚꓱꓹ ꓥ ꓟꓲ ꓬꓲ ꓡꓰ ꓫꓬꓹ ꓖꓶˍ ꓐꓯ ꓓꓴ ꓟ ꓟꓽ ꓥ꓿ ꓕꓱ ꓡꓱ ꓡꓳꓸ ꓟꓳˍ ꓥ꓿ ꓖꓳ ꓟ ꓑꓶꓸ ꓓꓴ ꓠꓬꓲ ꓮ ꓡꓱ ꓫꓵꓽ ꓫꓸ ꓙꓵˍ ꓟ ꓗꓪ ꓥ ꓟꓲ ꓣꓳ ꓔꓳꓹ ꓜꓳꓽ ꓡ ꓕꓯ ꓫꓬꓹ ꓧꓪ ꓤ ꓐꓴ ꓜꓲꓽ ꓧꓪꓸ ꓡꓲ ꓝꓲ ꓠꓹ ꓟ ꓥ ꓡꓳ꓿ ꓝꓮꓲ ꓕꓲ ꓫꓵꓽ ꓠꓬ ꓗꓹ ꓛꓲ ꓠꓹ ꓟ ꓟꓲ ꓥ ꓐꓷ꓿ ꓖ ꓶ ꓫꓸ ꓙꓵˍ ꓟ ꓔꓳꓹ ꓜꓳꓽ ꓕꓽ ꓠꓽ ꓗ ꓠꓽ ꓗꓹ ꓛꓲ ꓟꓽ ꓐ ꓡ꓿ ꓖꓳ ꓡꓱ ꓥ ꓟꓲ ꓪꓴ-ꓢ ꓐꓯ ꓘꓶꓽ ꓗꓪ ꓐꓰ ꓠꓲꓹ ꓗꓳꓸ ꓟꓬ ꓗꓳꓸˍ ꓟ ꓟꓶˍ ꓟ ꓑꓶꓸ ꓓꓴ ꓜꓲꓽ ꓐ ꓡ ꓟ ꓑꓶꓸ ꓓꓴ ꓠꓬꓲ ꓗꓹ ꓛꓲˍ ꓟ ꓫꓱ ꓫꓱˍ ꓥꓳ꓿ ꓫꓬꓹ ꓧꓪ ꓤ ꓐꓴ ꓮ ꓕꓯ 2 ꓕꓲ-ꓟꓳ-ꓕꓲ-ꓣꓳ ꯊꓳ 4 ꓕꓱ 5 ꓝꓲꓸ ꓗꓪ ꓠꓴ ꓠꓽ ꓮꓸ ꓫꓵ ꓗꓪˍ ꓟꓲ ꓞꓳ ꓢꓲꓽ ꓬꓰ ꓢꓲ ꓫꓸ ꓙꓵˍ ꓟ ꓜꓲꓽ ꓢꓲ ꓶꓼ ꓓꓳ ꓫꓱꓹ ꓓꓳ ꓟꓸ ꓒ ꓟꓬꓱꓽ ꓬꓰ ꓢꓲ ꓠꓬꓲ ꓠꓴ ꓟꓬꓱꓽ ꓐꓬꓱꓼ ꓘꓶꓽ ꓬꓰ ꓐꓲ ꓡꓰ ꓝꓲ ꓔꓯ꓿ ꓪꓴ-ꓢ ꓟꓲꓽ ꓬꓰ ꓢꓴ ꓔꓯ ꓥ ꓟꓲ ꓢꓯꓼ ꓖꓶˍ ꓟ ꓝꓲ ꓗꓪ ꓑꓲꓹ ꓑꓲꓹ ꓔꓯ ꓘꓶꓽ ꓥꓳ꓿ ꓠꓴ ꓠꓽ ꓮꓸ ꓫꓵ ꓗꓪ ꓥ ꓟꓲ ꓞꓳ ꓢꓲꓽ ꓬꓰ ꓔꓯ ꓕꓲ-ꓟꓳ-ꓕꓲ-ꓪꓴ ꓔꓯ ꓝꓲ ꓓꓴ ꓒꓳ-ꓡꓳ ꓠꓲ ꓘꓶꓸ ꓶ ꓔ ꓟ ꓗꓪ ꓖꓳ ꓠꓬꓲ ꓫꓸ ꓙꓵˍ ꓟ ꓮꓽ ꓟꓬꓹ ꓜꓲꓽ ꓢꓲ ꓠꓬꓲ ꓶꓼ ꓓꓳ ꓫꓱꓹ ꓓꓳ ꓟꓸ ꓒ ꓟꓬꓱꓽ ꓬꓰˍ ꓟ ꓗꓪ ꓠꓴ ꓟꓬꓱꓽ ꓐꓬꓱꓼ ꓘꓶꓽ ꓔꓯ ꓮ ꓡꓲ ꓐꓯ ꓬꓲ ꓐꓲ ꓡꓰ ꓝꓲ ꓔꓯ ꓕꓱ ꓗꓪ ꓠꓲꓹ ꓟ ꓕꓽ ꓐꓬ ꓡꓰ ꓝꓲ ꓡꓳꓹ ꓬꓲ ꓗꓪ ꓛꓲ ꓢꓯꓼ ꓕꓴ ꓡꓳꓹ ꓬꓲ ꓗꓪ ꓛꓲ ꓬꓰ ꓕꓲ ꓐꓱ ꓫꓬꓹ ꓧꓪ ꓤ ꓐꓴ ꓕꓲ ꓧꓪꓹ ꓕꓲ ꓧꓪꓹ ꓔꓳꓹ ꓜꓳꓽˍ꓿ ꓫꓸ ꓙꓵˍ ꓟ ꓬꓲ ꓫꓵꓹ ꓙꓰ ꓔꓳꓹ ꓜꓳꓽˍ ꓕꓯ ꓙꓳˍ ꓠꓬꓲꓸ ꓠꓬꓲ ꓥꓪ ꓕꓲ ꓠꓬꓲꓽ ꓘꓳꓼ ꓛꓲ ꓪꓴ-ꓢ ꓟꓬꓱꓽ ꓬꓰˍ ꓟ ꓠꓽ ꓢ ꓠꓲ ꓕꓱ ꓡꓱ ꓐꓯˍ ꓟ ꓟꓲ ꓙꓳˍ ꓡꓳ꓿ ꓬꓲꓼ ꓤ ꓠꓬꓲ ꓤ ꓐꓴ ꓖꓳ ꓡꓱ ꓠꓬꓲ ꓪꓴ-ꓢ ꓟꓬꓱꓽ ꓐꓬꓱꓼ ꓘꓶꓽ ꓪꓴ-ꓢ ꓟꓬꓱꓽ ꓬꓰˍ ꓟ ꓘꓴꓽ ꓠꓯꓸꓼ ꓗꓪ ꓥ ꓟꓲ ꓮ ꓕꓯꓽ ꓥ ꓟꓲ ꓗꓹ ꓛꓲˍ ꓟ ꓡꓰ ꓟꓽ ꓔꓳꓹ ꓜꓳꓽ꓿ ꓫꓬꓹ ꓧꓪ ꓤ ꓐꓴ ꓪꓴ-ꓢ ꓟꓬꓱꓽ ꓬꓰ ꓢꓴ ꓪ ꓜꓲ ꓢꓷꓸˍ ꓥꓳ꓿ ꓪꓴ-ꓢ ꓟꓬꓱꓽ ꓬꓰ ꓢꓴ ꓠꓬ ꓮ ꓡꓲ ꓥ ꓟꓲ ꓜꓲꓽ ꓗꓳꓸ ꓡ ꓟ ꓥꓳ ꓐꓯ ꓓꓴ ꓟ ꓠꓯ꓿ ꓖꓳ ꓟ ꓑꓳꓸ ꓓꓴ ꓠꓬꓲ ꓠꓬꓲꓸ ꓠꓬꓲ ꓪꓴ-ꓢ ꓟꓬꓱꓽ ꓬꓰ ꓢꓴ ꓠꓬꓲꓸ ꓠꓬꓲ ꓣꓳ ꓮ ꓡꓲ ꓕꓲ ꓣꓳ ꓥ ꓟꓲ ꓣꓳ ꓔꓯ ꓪꓴ-ꓢ ꓡꓰ ꓟꓬꓱꓽ ꓐꓬꓱꓼ ꓘꓶꓽ ꓡꓯꓼ ꓙꓱ ꓔ ꓕꓯ ꓟꓬꓱꓽ ꓐꓬꓱꓼ ꓘꓶꓽ ꓖꓳ ꓟ ꓔꓯ ꓬꓲ ꓐꓲ ꓡꓰ ꓠꓹ ꓟ ꓥ ꓟꓲ ꓮ ꓡꓲ ꓫꓵꓽ ꓫꓸ ꓙꓵ ꓓꓴ ꓔꓳꓹ ꓜꓳꓽ ꓡ ꓐꓯˍ ꓟꓲ ꓣꓳ ꓜꓲꓽ ꓢꓲ ꓠꓬꓲ ꓢꓯꓼ ꓕꓵꓼ ꓓꓴ ꓬꓰ ꓡꓯ ꓐꓰ ꓕꓱ ꓡꓰ ꓪꓴꓸ ꓡꓯꓽ ꓘꓳ ꓠꓲꓹ ꓫꓵˍ ꓡꓳ꓿ ꓣꓳ ꓟ ꓕꓳ 12 ꓕꓱ 12 ꓝꓲꓸ ꓗꓪ ꓥꓳ ꓡꓳꓸ ꓟ ꓗꓪ ꓗꓹ ꓛꓲ ꓢꓲ ꓫꓸ ꓙꓵˍ ꓟ ꓗꓪ ꓜꓲꓽ ꓘꓴ ꓢꓲ ꓠꓬꓲ ꓪꓽ ꓘꓴˍ ꓟ ꓗꓪ ꓮ ꓕꓯˍ ꓟꓲ ꓮ ꓡꓲ ꓐꓯ ꓦ ꓡꓱ ꓐꓳ ꓐꓳˍ ꓡꓰ ꓢꓯꓼ ꓕꓵꓼ ꓡ ꓞꓳ ꓕꓲ ꓐꓱ ꓐꓱ ꓕꓲ ꓧꓪꓹ ꓧꓪ ꓕꓱ ꓡꓱ ꓓꓵꓽ ꓙꓽ ꓗꓴˍ ꓟ ꓮ ꓣꓳ ꓠꓽ ꓢꓯꓼ ꓕꓴ ꓟ ꓛꓲ ꓡꓯ ꓢꓲ ꓒꓽ ꓬꓰ-ꓢꓴ ꓡꓰ ꓮꓽ ꓙꓵ ꓡꓱꓸꓼ ꓬꓰ ꓗꓳ ꓐꓰ ꓓꓵꓽ ꓙꓽˍ ꓟ ꓓꓴꓽ ꓙꓽ ꓢꓴ ꓥ ꓟꓲ ꓕꓱ ꓡꓱ ꓫꓵꓽ ꓙꓳˍ꓿ ꓖꓳ ꓡꓱ ꓥ ꓟꓲ ꓢꓲ ꓒꓽ ꓬꓰ-ꓢꓴ ꓙꓲ-ꓢꓴ ꓡꓰ ꓶꓼ ꓓꓳ ꓫꓱꓹ ꓓꓳ ꓟꓸ ꓖꓶˍ ꓟ ꓗꓪ ꓡꓲ ꓑꓶ ꓘꓴꓽ ꓠꓯꓸꓼ ꓗꓪ ꓥ ꓟꓲ ꓢꓲ ꓒꓽ ꓬꓰ-ꓢꓴ ꓟꓸ ꓖꓶ ꓗꓷ꓿ ꓪꓴ-ꓢ ꓠꓲꓹ ꓡꓶꓽ ꓔꓯ ꓮ ꓡꓲ ꓛꓳ ꓠꓹ ꓟ ꓮ ꓡꓲ ꓐꓰ ꓢꓯꓼ ꓕꓴ ꓠ ꓔ ꓟ ꓙꓳˍ ꓡꓳ꓿ ꓫꓬꓹ ꓧꓪ ꓤ ꓐꓴ ꓮ ꓡꓲ ꓠꓬꓲ ꓕꓱ ꓟ ꓔꓯ ꓥ ꓟꓲ ꓣꓳ ꓓꓴꓽ ꓙꓽ ꓗꓴꓸ ꓠꓽ ꓔ꓿ ꓮꓽ ꓝꓲꓸ ꓞꓲꓼ ꓐꓯ ꓥꓳ ꓐꓯ ꓠꓬ ꓢꓯꓼ ꓟꓬ ꓝꓸ ꓟꓶˍ ꓟ ꓠꓬ ꓣꓳ ꓢꓯꓼ ꓕꓳˍ ꓟ ꓗꓪ ꓐꓰ ꓠꓬ ꓟꓽ ꓥ ꓥ꓿ ꓪꓴ-ꓢ ꓣꓱꓽ ꓛꓰ ꓗꓪ ꓐꓰ ꓥ ꓢꓲ ꓙꓵꓻ ꓠꓲꓹ ꓑꓶꓸ ꓓꓴ ꓣꓳ ꓢꓯꓼ ꓟꓬ ꓝꓸ ꓟꓶˍ ꓟ ꓥꓳ꓿ ꓮ ꓡꓲ ꓠꓬꓲ ꓢꓯꓼ ꓟꓬ ꓝꓸ ꓟꓶ ꓢꓴ ꓕꓲ ꓣꓳ ꓐꓯ ꓕꓯ ꓠꓬ ꓥꓳ ꓡꓳꓸˍ ꓟ ꓗꓪ ꓥ ꓟꓲ ꓮ ꓕꓯˍ ꓟꓲ ꓗꓹ ꓛꓲ ꓗꓴ ꓠꓽ ꓔ꓾ ꓫꓸ ꓙꓵˍ ꓟ ꓗꓪ ꓥ ꓟꓲ ꓜꓲꓽ ꓗꓴ ꓠꓽ ꓔ ꓕꓯ꓾ ꓔꓯ ꓕꓲ ꓫꓵ ꓪꓽ ꓘꓴˍ ꓟ ꓗꓪ ꓥ ꓟꓲ ꓮ ꓕꓯˍ ꓟꓲ ꓕꓶꓻ ꓕꓶꓻ ꓐꓰ ꓢꓯꓼ ꓕꓴ ꓗꓴ ꓠꓽ ꓔ꓿ ꓔꓯ ꓪꓴ-ꓢ ꓐꓯ ꓘꓶ ꓗꓪ ꓐꓰ ꓣꓳ ꓔꓯ ꓬꓲ ꓠꓬꓲ ꓖꓶˍ ꓟ ꓖꓳ ꓠꓬꓲ ꓠꓬꓲ ꓣꓳ ꓮ ꓡꓲ ꓫꓵꓽ ꓫꓸ ꓙꓵ ꓓꓴ ꓔꓳꓹ ꓜꓳꓽ ꓡ ꓐꓯˍ ꓟꓲ ꓪꓴ-ꓢ ꓐꓯ ꓘꓶ ꓠꓯꓸꓼ ꓗꓪ ꓙꓳˍ ꓟ ꓔꓯ ꓓꓴꓽ ꓙꓽ ꓛꓲ ꓢꓲ ꓢꓲ ꓠꓬꓲ ꓣꓳ ꓧꓪꓸ ꓛꓲ ꓓꓴ ꓬꓰ ꓡꓯ꓿ ꓣꓳ ꓜꓲꓽ ꓓꓴ ꓬꓰ ꓡꓯ ꓐꓯ ꓓꓴ ꓟ꓿ ꓮ ꓡꓲ ꓠꓬ 2 ꓘꓳ-ꓡꓲ-ꓕꓴ ꯊꓳ ꓶ 1 ꓕꓱ 5 ꓝꓲꓸ ꓗꓪ ꓣꓳ ꓠꓬ ꓙꓲ-ꓢꓴ ꓫꓸ ꓙꓵˍ ꓟ ꓑꓯꓹ ꓟꓶˍ ꓠꓬꓲ ꓬꓲ ꓗꓪ ꓐꓰ ꓠꓲꓹ ꓗꓳꓸ ꓖꓶ ꓓꓴˍ ꓟꓲ ꓖꓳ ꓟꓬ ꓟꓶˍ ꓡꓳ꓿ ꓮ ꓠꓯ ꓣꓳ ꓠꓬ ꓙꓲ-ꓢꓴ ꓫꓸ ꓙꓵˍ ꓟ ꓑꓯꓹ ꓟꓶˍ ꓠꓬꓲ ꓬꓲ ꓗꓪ ꓐꓰ ꓠꓲꓹ ꓗꓳꓸ ꓖꓶ ꓓꓴˍ ꓟꓲ ꓖꓳ ꓟꓬ ꓟꓶˍ ꓡꓳ꓿ ꓖꓳ ꓟꓬ ꓐꓯˍ ꓟ ꓫꓵꓽ ꓥ ꓫꓬꓹ ꓧꓪ ꓤ ꓐꓴ꓿ ꓙꓲ-ꓢꓴ ꓠꓯꓸꓼ ꓗꓪ ꓙꓳˍ ꓟ ꓡꓯꓼ ꓪ ꓓꓽ ꓟ ꓥ ꓠꓬ ꓬꓲ ꓐꓱ ꓡꓱꓼ ꓡꓱꓼ ꓟ ꓢ ꓗꓪ ꓣꓳ ꓥ ꓟꓲ ꓐꓱ ꓡꓱꓼ ꓡꓱꓼ ꓟ ꓟꓶˍ ꓥꓳ꓿ ꓢꓲ ꓔꓳ ꓗꓪ ꓣꓳ ꓔꓯ ꓕꓱ ꓡꓱ ꓟꓸ ꓖꓶ ꓔ꓿ ꓮ ꓠꓬ ꓙꓲ-ꓢꓴ ꓫꓸ ꓙꓵˍ ꓟ ꓬꓲ ꓫꓸ ꓙꓵˍ ꓟ ꓖꓳ ꓟꓬ ꓛꓲ ꓣꓳ ꓑꓯꓹ ꓟꓶˍ ꓡ ꓐꓯˍ ꓟꓲ ꓠꓲꓹ ꓗꓳꓸ ꓖꓶ ꓓꓴ ꓥ ꓟꓲ ꓖꓳ ꓟꓬ ꓟꓽ ꓞꓲ ꓟꓶˍ ꓡꓳ ꓕꓱ ꓡꓱ ꓐꓯˍ꓿ ꓮ ꓘꓶꓸ ꓠꓲꓹ ꓘꓪ ꓫꓵ ꓓꓴ ꓥ꓿ ꓣꓳ ꓟꓲ ꓠꓯ ꓗꓪ ꓔꓬ ꓕꓯ ꓮ ꓡꓲ ꓥ ꓟꓲ ꓫꓬꓹ ꓧꓪ ꓤ ꓐꓴ ꓗꓳ ꓡ ꓟ ꓗꓪ ꓡꓰ ꓣꓳ ꓮ ꓘꓶꓸ ꓫꓸ ꓙꓵ ꓗꓷ ꓥ꓿ ꓬꓲ ꓙꓬ ꓙꓲˍ ꓟ ꓗꓪ ꓐꓰ ꓫꓸ ꓙꓵˍ ꓟ ꓐꓯ ꓖꓴ ꓟꓽ ꓓ꓿ ꓔꓲ ꓦꓲ ꓘꓴꓽ ꓒꓲꓼˍ ꓬꓲ ꓔ ꓖꓴ ꓮꓽ ꓙꓵ ꓐꓶ ꓞꓲ ꓥ꓿ ꓮꓽ ꓙꓵ ꓕꓱ ꓡꓱ ꓫꓵꓽ ꓡꓳ ꓗꓷ ꓖꓴ ꓕꓲ ꓖꓼ ꓬꓲ ꓐꓽ ꓗꓪ ꓡꓰ ꓣꓳ ꓮ ꓘꓶꓸ ꓙꓲ ꓚꓴ ꓟꓽ ꓓ ꓗꓪ ꓛꓲ ꓕꓱ ꓡꓱ ꓫꓵꓽ ꓫꓸ ꓙꓵ ꓓꓴ ꓔꓳꓹ ꓜꓳꓽˍ꓿ ꓖꓳ ꓡꓱ ꓥ ꓟꓲ ꓮ ꓡꓲ ꓥ ꓟꓲ ꓢꓲ ꓬꓰ ꓕꓳ ꓗꓪ ꓐꓯ ꓕꓯ ꓠꓬ ꓕꓱ ꓡꓱ ꓫꓵꓽ ꓔꓳꓹ ꓜꓳꓽ ꓠ ꓗꓹ ꓟ ꓣꓳ ꓔꓯ ꓟꓽ ꓛꓲ ꓕꓯ ꓡꓰ ꓕꓱ ꓡꓱ ꓟꓸ ꓖꓶ ꓔ꓿ 2 ꓡꓱ ꓕꓳ ꓶ 4 ꓕꓱ 8 ꓝꓲꓸ ꓗꓪ꓾ 2 ꓘꓳ-ꓡꓲ-ꓕꓴ ꓕꓳ ꓶ 4 ꓕꓱ 8 ꓝꓲꓸ ꓗꓪ ꓬꓲ ꓟꓶꓽ ꓕꓲ ꓝꓲꓸ ꓥꓳ꓿ ꓥꓪ ꓠꓴꓽ ꓠꓬ ꓮꓽ ꓟꓬꓹ ꓒꓳꓹ ꓗꓪ ꓫꓸ ꓙꓵ ꓓꓴ ꓔꓳꓹ ꓜꓳꓽ ꓥ ꓟꓲ ꓠꓲꓹ ꓗꓷꓹ ꓟꓬ ꓗꓷꓹ ꓠꓬꓲ ꓟꓽ ꓗꓷ ꓡꓰ꓿ ꓓꓴꓽ ꓙꓽ ꓪꓴꓽ ꓧꓶˍ ꓟꓲ ꓥꓳ ꓡꓳꓸ ꓓꓴ ꓒꓲꓼ ꓬꓰ ꓠ ꓛꓲ ꓟꓽ ꓗꓷ ꓡꓰ꓿ ꓔꓴ ꓪ ꓝꓲ ꓓꓴ ꓒꓳ-ꓡꓳ ꓠꓲ ꓥ ꓟꓲ 2 ꓘꓳ-ꓡꓲ-ꓕꓴ ꓕꓳ ꓶ ꓗꓪ 4 ꓕꓱ 8 ꓝꓲꓸ ꓗꓪ ꓥꓪ ꓠꓴꓽ ꓠꓬ ꓮꓽ ꓟꓬꓹ ꓒꓳꓹ ꓗꓪ ꓫꓸ ꓙꓵ ꓓꓴ ꓔꓳꓹ ꓜꓳꓽ ꓥ ꓟꓲ ꓠꓲꓹ ꓗꓷꓹ ꓟꓬ ꓗꓷꓹ ꓠꓬꓲ ꓟꓽ ꓗꓷ ꓡꓰ꓿ ꓝꓲ ꓓꓴ ꓒꓳ-ꓡꓳ ꓫꓸ ꓙꓵˍ ꓟ ꓥ ꓡꓲ-ꓐꓬ ꓬꓰˍ ꓟ ꓬꓲ ꓙꓬ ꓗꓪ ꓕꓯ ꓕꓲ ꓠꓬꓲ ꓔꓬ ꓗꓷ ꓟ ꓬꓲ ꓫꓵꓽ ꓬꓲ ꓙꓵꓽ ꓕꓱ ꓡꓱ ꓬꓲ ꓫꓵꓽ ꓐꓯ ꓠꓬꓲ ꓐꓯ ꓖꓴ ꓟꓽ ꓓ꓿ ꓪꓴ-ꓢ ꓬꓲ ꓶꓼ ꓓꓳ ꓫꓱꓹ ꓓꓳ ꓟꓬꓱꓽ ꓐꓬꓱꓼ ꓘꓶꓽ ꓬꓰˍ ꓟ ꓗꓪ ꓐꓰ ꓥꓳ꓿ ꓕꓱ ꓟꓬ ꓛꓲ ꓮꓽ ꓟꓬꓹ ꓒꓳꓹ ꓗꓪ ꓕꓱ ꓡꓱ ꓫꓵꓽ ꓫꓸ ꓙꓵ ꓓꓴ ꓬꓲ ꓒꓳꓹ ꓬꓲ ꓒꓳꓹ ꓗꓪ ꓐꓯ ꓖꓴ ꓟꓽ ꓓ꓿ ꓔꓳꓹ ꓜꓳꓽ ꓥ ꓟꓲ ꓠꓲꓹ ꓟ ꓐꓬ ꓡꓰ ꓗꓪ ꓛꓲ ꓠꓲꓹ ꓗꓷ ꓟꓬ ꓗꓷ ꓠꓬꓲ ꓟꓽ ꓗꓷ ꓡꓰ꓿ ꓠꓲꓹ ꓟ ꓐꓬ ꓡꓰ ꓗꓪ ꓛꓲ ꓟꓽ ꓗꓷ ꓡꓰ꓿ ꓙꓲ-ꓢꓴ ꓠꓯꓸꓼ ꓗꓪ ꓢꓯꓼ ꓪꓽ ꓟꓶˍ ꓡꓳ ꓐꓰ ꓢꓲ ꓒꓽ ꓗꓪ ꓐꓰ ꓢꓯꓼ ꓪꓽ ꓖꓶ ꓡ ꓟ ꓑꓶꓸ ꓓꓴ ꓠꓬꓲ ꓜꓲꓽ ꓧꓪꓸ ꓡꓰˍ ꓡꓳ꓿ ꓗꓳꓸ ꓙꓰ ꓐ ꓡ ꓡꓳ ꓐꓯˍ ꓟ ꓥ ꓡꓳ꓿ ꓫꓬꓹ ꓧꓪ ꓤ ꓐꓴ ꓮ ꓠꓬ ꓓꓴꓽ ꓙꓽ ꓪꓴꓽ ꓧꓶ ꓓꓴ ꓬꓲ ꓫꓵꓽ ꓬꓲ ꓙꓰ ꓟꓲ ꓠꓯ ꓗꓪ ꓮ ꓡꓲ ꓛꓲ ꓬꓲ ꓪꓽ ꓔꓳꓹ ꓜꓳꓽ ꓗꓷ ꓡ ꓐꓯˍ ꓟꓲ ꓥꓳ ꓡꓳꓸ ꓓꓴ ꓟꓽ ꓒꓲꓼ ꓬꓲ ꓙꓳ꓿ ꓥꓳ ꓡꓳꓸ ꓓꓴ ꓒꓲꓼ ꓠ ꓛꓲ ꓟꓽ ꓗꓷ ꓡꓰ꓿ ꓠꓬꓲꓸ ꓠꓬꓲ ꓣꓳꓽ ꓠꓬ ꓥꓳ ꓡꓳꓸ ꓓꓴ ꓓꓽ ꓟ ꓙꓳˍ ꓡꓳ꓿ ꓕꓲ ꓞꓲꓼ ꓕꓲ ꓑ ꓟ ꓕꓲ ꓞꓲꓼ ꓕꓲ ꓔꓯꓸ ꓟ ꓫꓵꓻˍ ꓟ ꓠꓻˍ ꓟ ꓫꓸ ꓙꓵˍ ꓟ ꓢꓳꓸ ꓝꓲˍ ꓟ ꓬꓲ ꓫꓵꓽ ꓬꓲ ꓙꓰ ꓦꓰꓼ ꓟꓶˍ ꓟ ꓟꓽ ꓙꓳˍ ꓟ ꓟꓵꓽ ꓠꓬꓲꓸ ꓠꓬꓲ ꓣꓳ ꓥꓳ ꓡꓳꓸ ꓓꓴ ꓓꓽ ꓟ ꓙꓳˍ ꓥ꓿ ꓫꓬꓹ ꓧꓪ ꓤ ꓐꓴ ꓖꓳ ꓟ ꓑꓶꓸ ꓓꓴ ꓣꓳ ꓟꓲ ꓠꓯ ꓗꓪ ꓢꓯꓸ ꓔꓬ ꓕꓯ ꓕꓲ ꓑꓹ ꓤ ꓗꓪ ꓫꓸ ꓙꓵ ꓓꓴ ꓕꓱ ꓡꓱ ꓫꓵꓽ ꓔꓳꓹ ꓜꓳꓽ ꓡ ꓕꓯ ꓬꓲ ꓟꓶꓽ ꓗꓪ ꓢꓯꓼ ꓖꓶ ꓡꓯꓽ ꓘꓳ ꓠꓲꓹ ꓫꓵˍ ꓟ ꓠꓬ ꓠꓲꓹ ꓟ ꓕꓽ ꓐꓬ ꓡꓰ ꓝꓲ ꓗꓳꓸ ꓡ ꓟ ꓗꓪ ꓪꓴ-ꓢ ꓟꓬꓱꓽ ꓬꓰ ꓢꓴ ꓮꓽ ꓠꓱ ꓟ ꓟꓷꓽ ꓠꓷꓹ ꓝꓸ ꓢꓴ ꓐꓴ ꓪꓴ-ꓢ ꓟꓬꓱꓽ ꓬꓰ ꓢꓴ ꓮ ꓡꓲ ꓐꓰ ꓫꓸ ꓙꓵˍ ꓟ ꓔꓳꓹ ꓜꓳꓽ ꓗꓷ ꓮ ꓡꓲ ꓐꓰ ꓗꓳꓸ ꓡ ꓗꓷ ꓟ ꓔꓯ ꓣꓳ ꓓꓵꓽ ꓙꓽ ꓢꓲ ꓠꓬꓲ ꓣꓳ ꓥ ꓟꓲ ꓜꓲꓽ ꓧꓪꓸ ꓡꓰ ꓝꓲ ꓡꓯ꓿ ꓮ ꓡꓲ ꓥ ꓟꓲ ꓠꓬꓲꓸ ꓠꓬꓲ ꓣꓳ ꓡꓳꓹ ꓬꓲ ꓗꓪ ꓛꓲ ꓣꓳ ꓫꓸ ꓙꓵˍ ꓟ ꓜꓲꓽ ꓧꓪꓸ ꓡꓰˍ ꓥꓳ ꓐꓯ ꓠꓬ ꓮ ꓡꓲ ꓥ ꓟꓲ ꓕꓲ ꓞꓲꓼ ꓕꓲ ꓑ ꓐꓬ ꓡꓰ ꓟꓽ ꓓ ꓟ ꓐꓱ ꓡꓱ ꓡꓱ ꓟ ꓣꓳ ꓮꓽ ꓙꓵ ꓢꓴ ꓟꓶ ꓓꓴ ꓥ ꓪ꓿ ꓖꓳ ꓡꓱ ꓠꓬꓲ ꓣꓳ ꓟꓸ ꓟꓲ ꓕꓲ ꓟꓳꓼ ꓗꓪ ꓫꓸ ꓙꓵ ꓓꓴ ꓔꓳꓹ ꓜꓳꓽˍ ꓟ ꓣꓳ ꓵ ꓗꓷ ꓟ ꓗꓪ ꓟꓲ ꓠꓯ ꓗꓪ ꓡꓳ ꓡꓳ ꓤ ꓥꓳ ꓫꓸ ꓙꓵˍ ꓟ ꓠꓬ ꓣꓳ ꓐꓱ ꓶ ꓔꓯ ꓖꓴ ꓟꓽ ꓓ ꓟ ꓕꓲ ꓞꓲꓼ ꓕꓲ ꓑ ꓟ ꓟꓬꓱ ꓓꓳꓽ ꓒꓬꓱꓼ ꓡ ꓝꓲˍ ꓥꓳ ꓕꓱ ꓡꓱ ꓐꓯˍ꓿ ꓖꓳ ꓟ ꓑꓶꓸ ꓓꓴ ꓠꓬꓲ ꓠꓬꓲꓸ ꓠꓬꓲ ꓫꓸ ꓙꓵˍ ꓟ ꓜꓲꓽ ꓡꓯ ꓣꓳ ꓐꓱ ꓶ ꓕꓲ ꓞꓲꓼ ꓕꓲ ꓑ ꓟ ꓟꓬꓱ ꓓꓳꓽ ꓒꓬꓱꓼ ꓡ ꓥꓳ ꓐꓯˍ ꓟ ꓡꓰ ꓐꓰ ꓮ ꓡꓲ ꓥ ꓟꓲ ꓜꓲꓽ ꓧꓪꓸ ꓡꓰ ꓕꓯ ꓠꓬ ꓕꓲ ꓞꓲꓼ ꓕꓲ ꓑ ꓟ ꓐꓱ ꓡꓱ ꓡꓱ ꓟ ꓟꓬꓱ ꓓꓳꓽ ꓣꓳ ꓮꓽ ꓙꓵ ꓢꓴ ꓟꓶ ꓓꓴ ꓥ ꓪ꓿ ꓮ ꓡꓲ ꓠꓬꓲ ꓠꓬꓲꓸ ꓠꓬꓲ ꓟꓶꓽ ꓘꓶꓽ ꓗꓪ ꓣꓳ ꓪꓴ-ꓢ ꓐꓯ ꓘꓶꓽ ꓗꓪ ꓐꓰ ꓢꓯꓼ ꓖꓶ ꓡꓯꓽ ꓘꓳˍ ꓟ ꓠꓬ ꓕꓱ ꓟꓬ ꓛꓲ ꓥꓳ꓿ ꓑ ꓙꓽ ꓢꓴ ꓮꓽ ꓙꓵ ꓟ ꓕꓯꓽ ꓢꓲ ꓗꓪ ꓪꓴ-ꓢ ꓡꓰ ꓶꓼ ꓥꓳ ꓙꓱꓽ ꓖꓶ ꓡ ꓝꓲ ꓪꓽ ꓘꓴ ꓢꓯꓼ ꓠꓲ ꓢꓯꓸ ꓔꓬ ꓟ ꓥꓪ ꓠꓴꓽ ꓐꓹ ꓐ ꓔꓯ ꓮꓽ ꓘꓶꓸ ꓐꓳ ꓟꓳ ꓫꓸ ꓟꓳ꓿ ꓟꓲ ꓠꓯ ꓗꓪ ꓫꓸ ꓙꓰ ꓓꓴ ꓔꓳꓹ ꓜꓳꓽˍ ꓟ ꓠꓴ ꓕꓳ ꓶ ꓗꓪ ꓐꓰ ꓥꓪ ꓠꓴꓽ ꓕꓱ ꓡꓱ ꓢꓳ ꓟꓶˍ ꓕꓯ꓾ ꓮ ꓡꓲ ꓕꓲ ꓣꓳ ꓥ ꓟꓲ ꓡꓳ ꓡꓳ ꓤ ꓫꓸ ꓙꓵˍ ꓟ ꓕꓱ ꓟ ꓔꓯ ꓥꓪ ꓠꓴꓽ ꓜꓲꓽ ꓧꓪ ꓡꓰ ꓠꓹ ꓟ꓾ ꓮ ꓡꓲ ꓕꓲ ꓣꓳ ꓥ ꓟꓲ ꓠꓲꓹ ꓟ ꓗꓪ ꓕꓶꓻ ꓡꓰ ꓝꓲ ꓡꓯ꓿ ꓐꓹ ꓐ ꓪꓴ-ꓢ ꓠꓴ ꓔꓯ ꓫꓸ ꓟꓳ꓿ ꓕꓲ ꓞꓲꓼ ꓕꓲ ꓑ ꓟ ꓐꓱ ꓡꓱꓼ ꓡꓱ ꓟ ꓔꓯ ꓔꓯ ꓟꓽ ꓟꓴ ꓟꓲ ꓓꓳꓽ ꓓꓽ ꓟ ꓢ ꓖꓪ ꓟꓲ ꓓꓳꓽ ꓓꓽ ꓟ ꓟꓶˍ ꓥꓳ ꓐꓰ ꓠꓴ ꓕꓳ ꓶ ꓗꓪ ꓥꓪ ꓠꓴꓽ ꓕꓱ ꓡꓱ ꓢꓳ ꓟꓶˍ ꓟ ꓑꓶꓸ ꓓꓴ ꓠꓲꓹ ꓘꓪ ꓫꓸ ꓡꓳ꓿ ꓟꓲ ꓠꓯ ꓗꓪ ꓔꓬ ꓕꓯ ꓮ ꓡꓲ ꓥ ꓟꓲ ꓫꓸ ꓙꓵ ꓟꓶꓽ ꓙꓰˍ ꓟ ꓬꓲ ꓓꓽ ꓟ ꓖꓳ ꓡꓱ ꓫꓵ ꓔꓳꓹ ꓜꓳꓽˍ ꓥꓳ꓿ ꓐꓹ ꓐ ꓪꓴ-ꓢꓺꓳ꓾ ꓠꓴ ꓥꓪ ꓠꓴꓽ ꓔꓯ ꓢꓯꓼ ꓪꓽ ꓡꓯꓼ ꓫꓵ ꓖꓶ ꓡ ꓠꓬꓲ ꓥꓪ ꓠꓴꓽ ꓜꓲꓽ ꓧꓪꓸ ꓡꓰˍ ꓠꓬꓲ ꓐꓹ ꓐ ꓔꓯ ꓮꓽ ꓘꓶꓸ ꓐꓳ ꓟꓳ ꓫꓸ ꓟꓳ꓿ ꓟꓲ ꓠꓯ ꓗꓪ ꓠꓬ ꓮ ꓡꓲ ꓥ ꓟꓲ ꓔꓳꓹ ꓜꓳꓽˍ ꓥꓳ ꓐꓰ ꓠꓴ ꓕꓳ ꓶ ꓗꓪ ꓐꓯˍ ꓟ ꓡꓰ ꓐꓰ ꓕꓲ ꓞꓲꓼ ꓕꓲ ꓑ ꓟ ꓔꓯ ꓔꓯ ꓟꓽ ꓟꓴ ꓐꓯˍ ꓟ ꓔꓯ ꓥꓪ ꓠꓴꓽ ꓠꓲꓹ ꓟ ꓗꓪ ꓚꓲꓸ ꓔ ꓢꓲ ꓠꓬꓲ ꓫꓸ ꓙꓵ ꓓꓴ ꓮ ꓡꓲ ꓫꓵꓽ ꓔꓳꓹ ꓜꓳꓽ ꓡ ꓕꓯ ꓜꓲꓽ ꓧꓪ ꓡꓰ ꓠꓹ ꓟ ꓮꓽ ꓙꓵ ꓢꓴ ꓔꓯ ꓠꓴ ꓡꓰ ꓥꓪ ꓠꓴꓽ ꓔꓯ ꓢꓯꓼ ꓪꓽ ꓡꓳ ꓖꓶ ꓡꓯ꓾ ꓶꓻ ꓥꓳ ꓙꓱꓽ ꓖꓶ ꓡꓯ꓾ ꓢꓲꓽ ꓫꓬ ꓟ ꓦ ꓡꓰ ꓥꓪ ꓠꓴꓽ ꓔꓯ ꓟ ꓠꓽ ꓠ ꓡꓳꓹ ꓔꓴ ꓧꓪꓸ ꓛꓲ ꓖꓶ ꓡꓯ꓿ ꓮ ꓡꓲ ꓫꓵꓽ ꓦꓬꓼ ꓠꓬꓲ ꓔꓳꓹ ꓜꓳꓽ ꓥ ꓐꓯˍ ꓟꓲ ꓠꓴ ꓐꓯ ꓘꓶꓽ ꓠꓯꓸꓼ ꓗꓪ ꓠꓴ ꓠꓯꓸꓼ ꓗꓪ ꓔꓬ ꓕꓶꓻ ꓡꓰ ꓠꓹ ꓟ ꓮꓽ ꓙꓵ ꓟ ꓗꓪ ꓠꓴ ꓶꓻ ꓥꓳ ꓙꓱꓽ ꓖꓶ ꓢꓲ ꓡꓲ ꓟ ꓧꓳꓽ ꓖꓶ ꓡꓯ꓿ ꓠꓴ ꓐꓯ ꓘꓶꓽ ꓟꓽ ꓟꓲ ꓡꓰ ꓠꓹ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿